ꓫꓴꓹ ꓣꓴ ꓟꓶˍ ꓟ ꓚꓵ ꓔꓳ ꓕꓱ ꓡꓱ ꓐꓯ ꓡ ꓥ꓿ ꓮ ꓡꓲ ꓢꓲ ꓠꓬꓲ ꓡ ꓞꓳ ꓕꓲ ꓠꓬ ꓫꓴꓹ ꓣꓴˍ ꓟ ꓠꓯꓸꓼ ꓗꓪ ꓓꓵꓽ ꓡꓰ ꓟꓶˍ꓿ ꓮ ꓡꓲ ꓕꓯꓽ ꓢꓲ ꓠꓬꓲ ꓫꓴꓹ ꓣꓴ ꓟꓶ ꓡꓰˍ ꓐꓯˍ ꓟ ꓥ꓿ ꓫꓴꓹ ꓣꓴ ꓟꓶˍ ꓟ ꓮ ꓡꓲ ꓫꓴꓹ ꓣꓴ ꓟꓶ ꓠꓹ ꓟ ꓡ ꓞꓳ ꓕꓲ ꓣꓳ ꓠꓬ ꓬꓲ ꓪꓴꓸ ꓕꓲ ꓫꓵꓽ ꓗꓪ ꓠꓬ ꓙꓲ ꓠ ꓗꓹ ꓥ ꓥ꓿ ꓙꓲ ꓠꓲꓹ ꓥ ꓡꓳ ꓕꓱ ꓡꓱ ꓐꓯ ꓡ ꓥ꓿ ꓙꓲ ꓠꓲꓹ ꓟꓽ ꓙꓳ ꓢꓴ ꓠꓬ ꓫꓴꓹ ꓣꓴ ꓟꓶˍ ꓟ ꓠꓯꓸꓼ ꓗꓪ ꓢꓯꓸ ꓔꓬ ꓟꓽ ꓐ ꓡ ꓥ꓿ ꓪꓴꓸ ꓔꓴˍ ꓟꓲ ꓙꓲ ꓠꓲꓹ꓾ ꓡꓳꓹ ꓬꓰˍ ꓟꓲ ꓙꓲ ꓠꓲꓹ ꓕꓱ ꓡꓱ ꓐꓯˍ ꓟ ꓑꓶꓸ ꓓꓴ ꓥ꓿ ꓫꓴꓹ ꓣꓴ ꓟꓶ ꓢꓴ ꓕꓲ ꓣꓳ ꓥꓳ ꓐꓯ ꓠꓬ ꓙꓲ ꓠꓲꓹ ꓠꓯꓸꓼ ꓗꓪ ꓢꓯꓸ ꓔꓬ ꓠ ꓗꓹ꓿ 1 ꓒꓲ-ꓕꓱ 3 ꓕꓱ 21 ꓡꓰ ꓥ꓿ ꓬꓲ ꓙꓬ ꓕꓱ ꓟ ꓠꓬ ꓖꓳ ꓓꓱ ꓔꓲꓹ ꓟ ꓔꓯ ꓔꓯ ꓬꓲꓼ ꓢꓲ ꓖꓳ ꓓꓱ ꓔꓲꓹ ꓟ ꓕꓱ ꓟ ꓡꓰ ꓮ ꓟꓶ ꓠꓴ ꓪꓽ ꓔꓯˍ ꓟꓲ ꓕꓱ ꓟꓶ ꓡꓰ ꓝꓲˍ ꓡꓳ꓿ ꓕꓱ ꓟ ꓠꓬ ꓧꓪꓽ ꓖꓳ ꓓꓱ ꓗꓪ ꓟꓽ ꓫꓵꓻˍ ꓟ ꓞꓲꓽ ꓦ ꓗꓷ ꓟ ꓗꓪ ꓐꓰ ꓟꓽ ꓥ꓿ ꓬꓰ-ꓢꓴ ꓙꓲ-ꓢꓴ ꓢꓯꓸ ꓬꓲꓼ ꓡ ꓟ ꓗꓪ ꓐꓰ ꓪꓴ-ꓢ ꓔꓯ ꓟꓳꓸ ꓙꓵꓽˍ ꓟ ꓦꓲ ꓠꓲꓹ ꓙꓳ ꓠꓹ ꓟ ꓐꓯ ꓞꓷꓹˍ ꓟ ꓗꓪ ꓐꓰ ꓥ ꓡꓳ꓿ ꓙꓲˍ ꓟ ꓦꓲ ꓠꓲꓹ ꓥ ꓙꓳ ꓠꓹ ꓟ ꓐꓯ ꓞꓷꓹˍ ꓟ ꓙꓲ ꓠꓲꓹ ꓐꓯˍ ꓟ ꓠꓬ ꓙꓲ ꓕꓲ ꓖꓼ ꓟꓽ ꓥ ꓥ꓿ ꓙꓲ ꓗꓷ ꓢꓴ ꓕꓲ ꓣꓳ ꓠꓬ ꓬꓲ ꓙꓲˍ ꓟ ꓦꓲ ꓠꓲꓹ ꓖꓳ ꓟ ꓔꓯ ꓐꓯ ꓞꓷꓹ ꓠ ꓗꓹ ꓥ ꓥ꓿ ꓛꓳˍ ꓥꓳ ꓙꓲˍ ꓥꓳ ꓕꓱ ꓡꓱ ꓐꓯˍ ꓟ ꓬꓲ-ꓢꓷ-ꓡꓰ ꓐꓴ ꓘꓷ-ꓠ ꓟꓵꓽ ꓗꓪ ꓙꓰˍ ꓟ ꓙ ꓖꓴ ꓗꓪ ꓢꓲ ꓠ ꓪꓽ ꓚꓲ ꓐꓯ ꓢꓴ ꓙꓳˍ ꓥ꓿ ꓢꓲ ꓠ ꓪꓽ ꓚꓲ ꓐꓯ ꓢꓴ ꓙꓳˍ ꓥ꓿ ꓪꓽ ꓚꓲ ꓖꓳ ꓟ ꓗꓪ ꓛꓲ ꓡ ꓪꓴ-ꓢ ꓡꓰ ꓙꓲꓽ ꓗ ꓖꓶˍ ꓥ ꓥ꓿ ꓙꓲꓽ ꓗ ꓖꓶˍ ꓕꓯ ꓬꓲ-ꓢꓷ-ꓡꓰ ꓐꓴ ꓠꓬ ꓕꓱ ꓡꓱ ꓐꓯˍ ꓥ꓿ ꓪꓴ-ꓢ ꓡꓰ ꓖꓶ ꓡ ꓟ ꓕꓵꓼ ꓪꓽ ꓙꓰ ꓥꓪ ꓠꓴꓽ ꓛꓳˍ ꓥꓳ ꓕꓱ ꓡꓱ ꓐꓯˍ ꓫꓵ꓿ ꓐꓯ ꓞꓷꓹ ꓔ ꓫꓵ꓿ ꓘꓶꓽ ꓫꓵꓼ ꓬꓰˍ ꓫꓵ꓿ ꓐꓯ ꓞꓷꓹ ꓗꓷ ꓢꓲ ꓠꓬꓲ ꓘꓶꓽ ꓫꓵꓼ ꓬꓰ ꓗꓷ ꓕꓯ ꓛꓳ ꓠ ꓗꓹ ꓟꓽ ꓗꓹ꓾ ꓛꓳ ꓠ ꓗꓹ ꓫꓵ꓿ ꓙꓲˍ ꓟ ꓦꓲ ꓠꓲꓹ ꓙꓳˍ ꓟ ꓐꓯ ꓞꓷꓹ ꓔ ꓥ ꓐꓯˍ ꓟ ꓠꓬ ꓥꓪ ꓠꓬ ꓙꓲˍ ꓥꓳ ꓐꓯˍ ꓟ ꓐꓯ ꓞꓷꓹ ꓗꓷ ꓕꓯ ꓖꓳ ꓟ ꓠꓯꓸꓼ ꓗꓪ ꓞꓳ ꓙꓳ ꓢꓯꓸ ꓔꓬ ꓟ ꓔꓯ ꓐꓯˍ ꓫꓵ꓿ ꓮ ꓕꓯ ꓙꓲ ꓗꓷ ꓢꓴ ꓕꓲ ꓣꓳ ꓠꓬ ꓙꓲˍ ꓟ ꓮ ꓫꓵ ꓗꓪ ꓚꓳ ꓟꓳꓸ ꓖꓶˍ ꓐꓯ ꓕꓯ ꓗꓳ ꓓꓱ ꓡꓰ ꓔꓲ ꓠ ꓗꓹ ꓓꓴ꓿ ꓗꓳ ꓓꓱ ꓔꓲ ꓟ ꓟꓲ ꓐꓯ ꓞꓷꓹ ꓔ ꓟ ꓕꓲ ꓫꓵꓽ ꓥ ꓫꓵ꓿ ꓬꓰ-ꓢꓴ ꓗꓸ ꓠꓯꓸ ꓢꓲ ꓗꓪ ꓛꓳˍ ꓥꓳ ꓐꓯˍ ꓟ ꓬꓲ ꓗꓸ ꓚꓲ ꓟꓳꓸ ꓖꓶˍ ꓫꓵꓽ ꓥ ꓥ꓿ ꓥꓪ ꓙꓲ ꓗꓷ ꓐꓯ ꓕꓯ ꓙꓲ ꓕꓲ ꓖ ꓟꓽ ꓡꓳ꓿ ꓛꓳ ꓠ ꓗꓹ꓾ ꓐꓯ ꓞꓷꓹ ꓠ ꓗꓹ꓿ ꓠꓲꓽ ꓢ ꓓꓯ ꓙꓲ ꓟꓽ ꓙꓬ꓿ ꓙꓬ ꓥ꓿ ꓠꓲꓽ ꓢ ꓓꓯ ꓠꓬ ꓬꓰ-ꓢꓴ ꓔꓯ ꓣꓳ ꓕꓯ ꓢꓲ ꓢꓷꓸˍ ꓥ ꓥ꓿ ꓞꓳ ꓤ ꓕꓯ ꓢꓲ ꓙꓳ ꓒꓵꓽˍ ꓫꓵꓽ꓿ ꓠꓲꓽ ꓠꓬ ꓬꓰ-ꓢꓴ ꓔꓯ ꓟꓳꓻ ꓕꓯ ꓬꓰ-ꓢꓴ ꓬꓲ ꓟꓲ ꓑ ꓙꓽ ꓕꓯ ꓠꓬ ꓔꓬ ꓟꓽ ꓑꓶꓸ ꓛꓵꓽ ꓛꓵꓽ ꓶꓻ ꓡꓰ ꓢꓲ ꓘꓰꓻ ꓙꓰ ꓫꓵꓽ꓿ ꓖꓳ ꓡꓱ ꓟꓲ ꓟꓽ ꓛꓳ꓿ ꓠꓲꓽ ꓠꓬ ꓬꓰ-ꓢꓴ ꓔꓯ ꓟꓽ ꓛꓳ꓿ ꓖꓳ ꓟ ꓑꓶꓸ ꓓꓴ ꓢꓯꓼ ꓟꓬ ꓬꓲ ꓠꓯꓸꓼ ꓗꓪ ꓟꓽ ꓙꓳ꓿ ꓕꓲ ꓞꓲꓼ ꓕꓲ ꓑ ꓟ ꓢꓯꓼ ꓟꓬ ꓬꓲ ꓠꓯꓸꓼ ꓗꓪ ꓟꓽ ꓙꓳ꓿ ꓖꓳ ꓡꓱ ꓠꓬꓲ ꓬꓰ-ꓢꓴ ꓔꓯ ꓙꓲ ꓖꓶ ꓢꓴ ꓫꓴꓹ ꓣꓴ ꓟꓶ ꓢꓴ ꓕꓲ ꓣꓳ ꓥꓳ ꓐꓯ ꓠꓬ ꓙꓲˍ ꓟ ꓦꓰꓼ ꓠꓲꓹ ꓙꓳ ꓠ ꓗꓹ꓾ ꓐꓯ ꓞꓷꓹ ꓠ ꓗꓹ꓾ ꓓꓵꓽ ꓙꓽ ꓞꓷꓹ ꓠ ꓗꓹ꓾ ꓞꓷꓹ ꓔ ꓟ ꓡꓰ ꓐꓰ ꓛꓳˍ ꓟꓲ ꓛꓳ ꓠ ꓗꓹ꓿ ꓔꓯ ꓗꓳꓸ ꓓꓵ ꓔꓲꓹ ꓟ ꓗꓪ ꓟꓲ ꓛꓳ ꓥꓳ ꓐꓯˍ ꓟ ꓟꓳꓸ ꓖꓶ ꓫꓵꓽ ꓕꓲ ꓫꓵꓽ ꓥꓳ ꓥ꓿ ꓕꓲ ꓐꓱ ꓠꓬ ꓗꓳꓸ ꓓꓵ ꓔꓲꓹ ꓟꓲ ꓓ ꓟꓽ ꓔꓲꓹ ꓟꓲ ꓓ ꓐꓯ ꓢꓴ ꓡꓰ ꓙꓳ ꓥ ꓥ꓿ ꓮ ꓡꓲ ꓟꓲ ꓟ-ꓘꓳ 16 16 ꓗꓪ ꓡꓰ ꓐꓯˍ ꓙꓲ ꓢꓲ ꓗꓳꓸ ꓓꓵ ꓔꓲꓹ ꓢꓴ ꓠꓬ ꓢꓯꓼ ꓟꓬ ꓝꓸ ꓟꓶˍ ꓙꓳ꓿ ꓖꓳ ꓡꓱ ꓠꓬ ꓙꓲ ꓠꓽ ꓙꓲ ꓢꓲ ꓟꓽ ꓔꓲꓹ ꓕꓯ ꓡꓰ ꓮ ꓡꓲ ꓥ ꓟꓽ ꓓ ꓟꓽ ꓐꓲ ꓜꓲꓼ꓿ ꓙꓲ ꓠꓽ ꓙꓲ ꓢꓲ ꓗꓳꓸ ꓓꓵ ꓟꓽ ꓔꓲꓹ ꓕꓯ ꓟꓽ ꓐꓲ ꓜꓲꓼ꓿ ꓙꓲ ꓗꓷ ꓢꓲ ꓠꓬꓲ ꓥꓪ ꓛꓳˍ ꓥꓳ ꓐꓯˍ ꓟ ꓐꓯ ꓞꓷꓹ ꓠꓹ ꓟ ꓗꓳꓸ ꓓꓵ ꓟꓲ ꓔꓲꓹ ꓠ ꓗꓹ꓾ ꓫꓬꓹ ꓦꓵ ꓠ ꓗꓹ꓾ ꓬꓲ ꓫꓵꓼ ꓑꓶꓸ ꓡꓰ ꓠ ꓗꓹ꓾ ꓙꓲ ꓠꓲꓹ ꓚꓱꓹ ꓗꓪ ꓫꓱꓽ ꓠ ꓗꓹ꓿ ꓖꓳ ꓡꓱ ꓠꓬꓲ ꓙꓲ ꓠꓲꓹ ꓚꓱꓹ ꓗꓪ ꓫꓱꓽ ꓢꓴ ꓠꓬ ꓪꓴꓸ ꓔꓴ ꓗꓪ ꓐꓰ ꓡꓳꓹ ꓬꓰ ꓗꓪ ꓛꓲ ꓖꓳ ꓡꓱ ꓫꓱꓽ ꓠ ꓗꓹ ꓫꓵꓽ ꓥ ꓥ꓿ ꓣꓳ-ꓟ 1 ꓕꓱ 17 ꓗꓪ ꓡꓰ ꓐꓯˍ ꓮ ꓡꓲ ꓐꓯ ꓠꓬ ꓶꓼ ꓓꓳ ꓫꓱꓹ ꓓꓳ ꓕꓱ ꓟ ꓗꓪ ꓐꓰ ꓪꓴ-ꓢ ꓬꓲ ꓙꓲ ꓫꓬꓹ ꓟ ꓟꓳꓸ ꓖꓶ ꓔ ꓡꓳ꓿ ꓙꓲ ꓫꓬꓹ ꓟ ꓕꓱ ꓟ ꓠꓬ ꓬꓲ ꓪꓴꓸ ꓗꓪ ꓐꓰ ꓡꓳꓹ ꓬꓰ ꓗꓪ ꓛꓲ ꓙꓵꓻ ꓠꓲꓹ ꓗꓪ ꓐꓰ ꓮꓽ ꓟꓲꓽ ꓥ ꓡꓳ꓿ ꓕꓱ ꓟ ꓠꓬ ꓕꓳ ꓶ ꓗꓪ ꓙꓲ ꓫꓬꓹ ꓢꓴ ꓠꓽ ꓙꓵꓻ ꓠꓲꓹ ꓗꓪ ꓐꓰ ꓢꓯꓸ ꓔꓬ ꓟꓶˍ ꓥꓳ ꓐꓰ ꓐꓳ ꓔ ꓟ ꓡꓰ ꓐꓰ ꓥ ꓡꓳ꓿ ꓬꓲ ꓪꓴꓸ ꓗꓪ ꓐꓰ ꓡꓳꓹ ꓬꓰ ꓗꓪ ꓛꓲ ꓙꓵꓻ ꓠꓲꓹ ꓗꓪ ꓐꓰ ꓡꓰ ꓥꓳ ꓐꓯˍ ꓥ꓿ ꓶꓼ ꓓꓳ ꓫꓱꓹ ꓓꓳ ꓠꓯꓸꓼ ꓗꓪ ꓟ ꓐꓯ ꓘꓶꓽ ꓥꓳ ꓐꓯ ꓠꓬ ꓪꓴꓸ ꓔꓴˍ ꓟꓲ ꓙꓵꓻ ꓠꓲꓹ꓾ ꓡꓳꓹ ꓬꓰ ꓗꓪ ꓛꓲˍ ꓟꓲ ꓙꓵꓻ ꓠꓲꓹ꓿ ꓖꓳ ꓡꓱ ꓠꓬꓲ ꓙꓵꓻ ꓠꓲꓹ ꓠꓯꓸꓼ ꓗꓪ ꓕꓱ ꓡꓱ ꓔꓬ ꓢꓴ ꓠꓬ ꓬꓲ ꓟꓶ ꓢꓴ ꓔꓯ ꓬꓲ ꓟꓶ ꓵ ꓗꓪ ꓡꓰ ꓐꓯˍ ꓙꓵꓻ ꓠꓲꓹ ꓗꓪ ꓐꓰ ꓢꓯꓸ ꓔꓬ ꓟꓶˍ ꓥꓳ꓿ ꓪꓴꓸ ꓔꓴˍ ꓟꓲ ꓙꓵꓻ ꓠꓲꓹ꓾ ꓡꓳꓹ ꓬꓰˍ ꓟꓲ ꓙꓵꓻ ꓠꓲꓹ ꓐꓯˍ ꓟ ꓠꓬ ꓙꓵꓻ ꓠꓲꓹ ꓗꓪ ꓐꓰ ꓢꓯꓸ ꓔꓬ ꓟ ꓔꓯ ꓐꓯ ꓫꓵꓽ ꓥ ꓥ꓿ ꓣꓳ ꓢꓯꓸ ꓔꓬ ꓟ ꓬꓰ-ꓢꓴ ꓔꓯ ꓛꓳ ꓠꓹ ꓟ ꓙꓲˍ ꓟ ꓦꓰꓼ ꓠꓲꓹ ꓐꓯ ꓞꓷꓹ ꓗꓷ ꓢꓴ ꓖꓳ ꓕꓲ ꓪꓽ ꓥꓳ ꓐꓯ ꓠꓬ ꓚꓲ ꓟꓶ ꓢꓴ ꓕꓲ ꓪꓽ ꓥꓳ꓾ ꓢꓯꓼ ꓟꓬ ꓟꓶ ꓡꓰ ꓢꓴ ꓕꓲ ꓪꓽ ꓥꓳ ꓐꓯ ꓠꓬ ꓪꓴꓸ ꓔꓴˍ ꓟꓲ ꓙꓵꓻ ꓠꓲꓹ꓾ ꓡꓳꓹ ꓬꓰ ꓗꓪ ꓛꓲˍ ꓟꓲ ꓙꓵꓻ ꓠꓲꓹ ꓐꓯ ꓕꓯ ꓙꓵꓻ ꓠꓲꓹ ꓗꓪ ꓐꓰ ꓢꓯꓸ ꓔꓬ ꓕꓱ ꓡꓱ ꓐꓯ ꓫꓵꓽ ꓥ ꓥ꓿ ꓥꓪ ꓙꓲ ꓗꓷ ꓠꓬ ꓓꓳ꓾ ꓥꓪ ꓠꓬ ꓙꓲ ꓗꓷꓳ꓾ ꓢꓯꓼ ꓟꓬ ꓠꓬ ꓒꓲꓼ ꓬꓰ ꓟꓽ ꓓꓳ ꓕꓱ ꓡꓱ ꓐꓯ ꓔ꓿ ꓟꓽ ꓐꓯ ꓔ ꓥ꓿ ꓕꓱ ꓗꓪ ꓐꓯˍ ꓟ ꓠꓬ ꓪꓴꓸ ꓔꓴˍ ꓡꓰ ꓙꓵꓻ ꓠꓲꓹ꓾ ꓡꓳꓹ ꓬꓰ ꓗꓪ ꓛꓲ ꓡꓰ ꓙꓵꓻ ꓠꓲꓹ꓾ ꓙꓵꓻ ꓠꓲꓹ ꓕꓲ ꓕꓲ ꓚꓱꓹ ꓗꓪ ꓫꓱꓽ ꓡꓳꓹ ꓬꓰ ꓠ ꓗꓹ ꓥ ꓕꓱ ꓡꓱ ꓐꓯ ꓫꓵꓽ ꓥ ꓥ꓿ ꓫꓱꓽ ꓪꓴꓸ ꓔꓴ ꓗꓪ ꓐꓰ ꓫꓱꓽ ꓡꓳꓹ ꓬꓰ ꓗꓪ ꓛꓲ ꓙꓵꓻ ꓠꓲꓹ ꓕꓲ ꓕꓲ ꓚꓱꓹ ꓗꓪ ꓫꓱꓽ ꓠ ꓗꓹ꓿ ꓖꓳ ꓡꓱ ꓠꓬꓲ ꓫꓴꓹ ꓣꓴ ꓟꓶ ꓢꓴ ꓡ ꓞꓳ ꓕꓲ ꓪꓽ ꓥꓳ ꓐꓯ ꓠꓬ ꓪꓴꓸ ꓔꓴ ꓕꓯ ꓟꓲ ꓙꓵꓻ ꓠꓲꓹ ꓞꓳ ꓙꓳ ꓔꓬ ꓟꓲ ꓙꓵꓻ ꓠꓲꓹ꓾ ꓢꓯꓸ ꓔꓬ ꓟꓲ ꓙꓵꓻ ꓠꓲꓹ꓾ ꓡꓳꓹ ꓬꓰ ꓗꓪ ꓛꓲˍ ꓟꓲ ꓙꓵꓻ ꓠꓲꓹ ꓕꓱ ꓕꓲ ꓚꓱꓹ ꓗꓪ ꓫꓱꓽ ꓠ ꓗꓹ ꓥ ꓕꓱ ꓡꓱ ꓐꓯ ꓫꓵꓽ ꓥꓳ ꓥ꓿ ꓧꓶꓸ ꓙꓰ ꓟꓽ ꓓ ꓥ ꓡꓯ ꓘꓳ ꓡꓯ ꓶꓸ ꓧꓶꓸ ꓙꓰ ꓟꓽ ꓓ ꓫꓵꓽ꓿ ꓕꓱ ꓕꓲ ꓚꓱꓹ ꓟ ꓗꓪ ꓔꓱꓹ ꓔꓱꓹ ꓫꓱꓽ ꓡꓳꓹ ꓠ ꓗꓹ ꓫꓵꓽ꓿ ꓮꓸ ꓙꓵ ꓘꓶꓻ ꓤ ꓠꓹ ꓠꓬꓲ ꓗꓹ ꓓꓳ ꓗꓹ ꓟ ꓠꓬ ꓬꓲ ꓠꓬ ꓬꓰ-ꓢꓴ ꓔꓯ ꓠꓬ ꓙꓵꓻ ꓠꓽ ꓙꓵꓻ ꓗꓳ ꓡꓰ ꓪꓴꓸ ꓓꓵ ꓟꓽ ꓕꓲ ꓔꓯ ꓢꓲ ꓕꓯ ꓪꓴꓸ ꓡꓰ ꓬꓲ ꓗꓪ ꓐꓴ ꓓꓵ ꓪꓰ ꓚꓰꓼ ꓠꓬ ꓮ ꓡꓲ ꓡꓰ ꓙꓵꓻ ꓠꓽ ꓓꓴ ꓪꓽ ꓡꓰ ꓙꓰ ꓟꓽ ꓡꓰ ꓙꓽ ꓙꓽ꓿ ꓔꓲ ꓠꓽ ꓔꓲ ꓠꓲ ꓫꓵꓻ ꓢꓲ ꓠꓬꓲ ꓔꓲ ꓠꓬ ꓟꓽ ꓟꓶ ꓫꓵꓻ ꓫꓵꓽ ꓥꓳ ꓐꓯ ꓠꓬ ꓘꓳ-ꓡꓲ-ꓕꓴ ꓗꓪ ꓐꓯ ꓔ ꓟ ꓔꓯ ꓡ ꓪꓽ ꓡ ꓥ ꓥ꓿ ꓘꓳ-ꓡꓲ-ꓕꓴ 15 ꓕꓱ ꓗꓪ ꓐꓯ ꓔ ꓟ ꓠꓬ ꓞꓳ ꓫꓵꓻ ꓐꓱ ꓶ ꓗꓳ ꓓꓱ ꓔꓲꓹ ꓓꓴ ꓮ ꓠꓱ ꓕꓯ ꓧꓶ ꓙꓳ ꓚꓰꓼ ꓫꓵꓽ ꓥ ꓥ꓿ ꓮ ꓡꓲ ꓔꓲꓹ ꓟ ꓠꓬ ꓣꓳ ꓟꓽ ꓢꓷꓸ ꓥ ꓟꓲ ꓢꓪꓸ ꓠꓬꓲ ꓕꓯ ꓗꓳ ꓓꓱ ꓔꓲꓹ ꓠꓹ ꓟ ꓓꓵꓽ ꓙ ꓞꓷꓹ ꓗꓷ ꓐꓯ ꓞꓷꓹ ꓗꓷ ꓙꓲˍ ꓟꓲ ꓙꓲ ꓢꓲ ꓔꓲꓹ ꓓꓴ ꓥꓳ ꓕꓱ ꓡꓱ ꓐꓯ ꓔ ꓟꓲ ꓟꓽ ꓔꓲꓹ ꓕꓯ ꓫꓵꓻ ꓘꓪꓽ ꓡꓰꓳ ꓐꓯ ꓠꓬ ꓥ꓿ ꓬꓲ ꓛꓲ ꓠꓱꓸ ꓐꓯ ꓕꓲ ꓣꓳ ꓔꓯ ꓔꓲꓹ ꓖꓶˍ ꓟ ꓔꓯ ꓫꓱꓸ ꓫꓵꓽ ꓞꓳ ꓫꓵꓻ ꓐꓱ ꓶ ꓔꓲꓹ ꓔ ꓠꓬꓲ ꓪꓴꓸ ꓡꓰ ꓐꓯ ꓟ ꓠꓬ ꓫꓵꓻ ꓢꓴ ꓔꓯ ꓔꓲꓹ ꓔ ꓫꓵꓽ ꓠꓬ ꓟꓽ ꓥ ꓐꓷˍ ꓥꓳ꓿ ꓫꓵꓻ ꓗꓷ ꓟ ꓔꓯ ꓕꓲ ꓧꓪꓸ ꓙꓰ ꓔꓲꓹ ꓖꓶ ꓫꓵꓽ ꓠꓬ ꓟꓽ ꓥ ꓐꓷˍ ꓥꓳ꓿ ꓫꓵꓻ ꓗꓷ ꓢꓴ ꓔꓲꓹ ꓠꓬ ꓟꓽ ꓟꓶ ꓫꓵꓻ ꓢꓴ ꓖꓳ ꓟ ꓬꓲ ꓛꓲ ꓠꓱꓸ ꓐꓯ ꓕꓲ ꓣꓳ ꓔꓯ ꓔꓲꓹ ꓖꓶ ꓫꓵꓽ ꓖꓳ ꓟ ꓔꓯ ꓫꓱꓸ ꓥ꓿ ꓘꓳ-ꓡꓲ-ꓕꓴ ꓕꓳ ꓶ ꓗꓪ ꓖꓳ ꓡꓱ ꓐꓯ ꓔ ꓟ ꓔꓯ ꓡꓳꓸ ꓠꓬꓲ ꓕꓯ ꓥ꓿ ꓥꓪ ꓡꓯ ꓟꓲ ꓟꓸ ꓟꓲ ꓗꓪ ꓐꓯ ꓟ ꓡꓰ ꓥꓳ ꓐꓯ ꓠꓬ ꓙꓲ ꓗꓷ ꓠꓬ ꓙꓲ ꓗꓷ ꓐꓯ ꓟ ꓐꓯ ꓞꓷꓹ ꓠꓹ ꓟ ꓐꓱ ꓶ ꓔꓲꓹ ꓠ ꓗꓹ ꓫꓵꓽ꓿ ꓖꓳ ꓡꓱ ꓠꓬꓲ ꓮ ꓟꓶ ꓠꓬꓲꓽ ꓕꓳ ꓕꓲ ꓕꓳ ꓗꓪ ꓖꓰ ꓢꓲ ꓡꓯ ꓥ꓿ ꓕꓱ ꓟ ꓠꓬ ꓕꓲ ꓠꓬ ꓙꓵꓻ ꓠꓲꓹ ꓐꓯ ꓗꓷ ꓥ꓿ ꓠꓬꓲꓽ ꓠꓬ ꓠꓬꓲꓽ ꓗꓪ ꓐꓯ ꓟ ꓠꓬ ꓓꓵꓽ ꓙ ꓒꓳꓹ ꓬꓲꓼ ꓡ ꓠ ꓗꓹ ꓓꓴ ꓥ꓿ ꓓꓵꓽ ꓙ ꓒꓳꓹ ꓬꓲꓼ ꓡ ꓠꓯꓹ ꓡꓳ ꓕꓱ ꓡꓱ ꓐꓯ ꓡꓯ ꓥ꓿ ꓙꓲ ꓗꓷ ꓕꓯ ꓓꓵꓽ ꓙ ꓒꓳꓹ ꓬꓲꓼ ꓡ ꓠ ꓗꓹ꓿ ꓓꓵꓽ ꓙ ꓒꓳꓹ ꓬꓲꓼ ꓡ ꓥ ꓐꓯ ꓟ ꓕꓱ ꓕꓲ ꓘꓶꓽ ꓠꓬ ꓠꓲꓹ ꓟ ꓡꓶꓸ ꓟ ꓬꓲ ꓫꓱꓹ ꓡꓶꓸ ꓟ ꓕꓯ ꓟ ꓔꓯ ꓐꓯ ꓥ ꓥ꓿ ꓓꓵꓽ ꓙ ꓒꓳꓹ ꓬꓲꓼ ꓡ ꓥ ꓐꓯ ꓕꓯ ꓠꓬ ꓠꓲꓹ ꓟ ꓡꓶꓸ ꓩꓴ ꓠ ꓗꓹ꓾ ꓓꓵꓽ ꓙ ꓟ ꓬꓲ ꓫꓵꓼ ꓡꓶꓸ ꓩꓴ ꓠ ꓗꓹ꓿ ꓮ ꓕꓯ ꓬꓲ ꓫꓱꓹ꓾ ꓬꓲ ꓫꓱꓹ ꓐꓯ ꓟ ꓥ ꓣꓳ꓿ ꓮ ꓑꓳꓸ ꓟꓵꓽ ꓢꓴ ꓐꓯ ꓕꓯ ꓠꓬ ꓬꓲ ꓫꓱꓹ꓾ ꓣꓳ ꓠꓯꓸꓼ ꓗꓪ ꓙꓳˍ ꓟ ꓬꓲ ꓫꓱꓹ꓾ ꓬꓲ ꓫꓱꓹ ꓟꓽ ꓙꓲˍ ꓟ ꓬꓲ ꓫꓱꓹ꓾ ꓝꓴꓲ ꓬꓰ ꓠꓲꓹ ꓫꓵˍ ꓟ ꓬꓲ ꓫꓱꓹ꓾ ꓚꓲ ꓛꓬ ꓠꓲꓹ ꓡꓶꓽ ꓛꓳ ꓠꓲꓹ ꓫꓵˍ ꓟ ꓬꓲ ꓫꓱꓹ꓾ ꓕꓱ ꓟ ꓡꓳ ꓩꓴ ꓠ ꓗꓹ ꓫꓵꓽ꓾ ꓡꓶꓸ ꓩꓴ ꓠ ꓗꓹ ꓫꓵꓽ꓿ ꓬꓲ ꓫꓱꓹ ꓟꓽ ꓡꓶꓸ ꓗꓷ ꓔ ꓑꓳꓸ ꓠꓬ ꓓꓵꓽ ꓙ ꓒꓳꓹ ꓬꓲꓼ ꓡ ꓫꓵꓽ ꓟꓽ ꓥ꓿ ꓟꓬ ꓐꓲ ꓓꓳ ꓠꓬꓲ ꓥꓳ ꓠꓬꓲ ꓬꓰ ꓢꓲ ꓠꓬꓲ ꓝꓴꓲ ꓬꓲ ꓔꓬ ꓟꓲ ꓬꓲ ꓫꓱꓹ ꓟ ꓟꓽ ꓡꓶꓸ ꓩꓴ ꓖꓶ ꓥꓳ ꓐꓯ ꓠꓬꓲ ꓠꓲꓹ ꓟ ꓡꓶꓸ ꓖꓶ ꓫꓵꓽ ꓟꓽ ꓥ꓿ ꓢꓲ ꓟꓸ ꓒ ꓔꓲ-ꓔꓳ ꓐꓯˍ ꓟ ꓡꓰ ꓐꓰ ꓥꓳ꓿ ꓝꓴꓲ ꓬꓲ ꓗꓷ ꓐꓯˍ ꓕꓯ ꓠꓬ ꓬꓲ ꓠꓲꓹ ꓟ ꓡꓶꓸ ꓗꓷ ꓐꓷˍ ꓠꓬ ꓬꓲ ꓫꓵꓼ ꓕꓲ ꓪꓽ ꓒꓬꓱꓼ ꓡ ꓥ꓿ ꓠꓲꓹ ꓟ ꓡꓶꓸ ꓠ ꓗꓹ ꓫꓵꓽ꓾ ꓓꓵꓽ ꓙꓽ ꓚꓱꓹ ꓡꓶꓸ ꓩꓴ ꓠ ꓗꓹ ꓫꓵꓽ꓿ ꓮ ꓕꓯ ꓓꓵꓽ ꓙꓽ ꓒꓳꓹ ꓬꓲꓼ ꓡ ꓥ ꓐꓯˍ ꓟ ꓠꓬ ꓣꓳ ꓓꓵꓽ ꓙꓽ ꓚꓱꓹ ꓕꓲ ꓟ ꓧꓶꓸ ꓕꓯ ꓟ ꓕꓲ ꓚꓱꓹ ꓗꓪ ꓐꓰ ꓠꓲꓸ ꓐꓯꓼ ꓕꓲ ꓚꓱꓹ ꓗꓪ ꓖꓰ ꓠ ꓗꓹ ꓫꓵꓽ꓿ ꓕꓲ ꓕꓲ ꓚꓱꓹ ꓗꓪ ꓖꓰ ꓔꓬ ꓐꓷˍ ꓠꓬ ꓥ꓾ ꓧꓶꓸ ꓕꓯ ꓠꓬ ꓕꓲ ꓕꓲ ꓚꓱꓹ ꓗꓪ ꓠꓬ ꓝꓴꓲ ꓐꓯ ꓡ ꓥ꓿ ꓝꓴꓲ ꓕꓲ ꓕꓲ ꓚꓱꓹ ꓗꓪ ꓕꓱ ꓡꓱ ꓖꓰ ꓔꓬ ꓐꓷˍ ꓠꓬ ꓓꓵꓽ ꓙꓽ ꓒꓳꓹ ꓬꓲꓼ ꓡꓳ ꓐꓯ ꓕꓯ ꓖꓳ ꓚꓱꓹ ꓟꓽ ꓙꓳ꓿ ꓮ ꓡꓲ ꓗꓪ ꓖꓰ ꓔꓬ ꓢꓯꓼ ꓟꓬ ꓚꓱꓹ ꓗꓪ ꓕꓲ ꓕꓲ ꓛꓱꓽ ꓗꓪ ꓒꓳꓹ ꓡ ꓫꓵꓽ꓿ ꓕꓲ ꓔꓱꓹ ꓢꓯꓼ ꓟꓬ ꓚꓱꓹ ꓗꓪ ꓬꓲꓼ ꓡ ꓫꓵꓽ꓿ ꓖꓳ ꓕꓲ ꓛꓱꓽ ꓗꓪ ꓔꓯ ꓖꓰ ꓔꓬ ꓢꓲ ꓓꓵꓽ ꓙꓽ ꓒꓳꓹ ꓬꓲꓼ ꓡꓳ ꓐꓯˍ ꓠꓬ ꓟꓽ ꓥ ꓫꓵꓽ꓿ ꓒꓳꓹ ꓬꓲꓼ ꓡꓳ ꓫꓵꓽ ꓟꓽ ꓥ ꓫꓵꓽ꓿ ꓒꓳꓹ ꓬꓲꓼ ꓡꓳ ꓐꓯ ꓕꓯ ꓕꓲ ꓕꓲ ꓛꓱꓽ ꓗꓪ ꓒꓳꓹ ꓡ ꓠ ꓗꓹ ꓫꓵꓽ꓿ ꓪꓴ-ꓢ ꓕꓲ ꓛꓱꓽ ꓗꓪ ꓢꓯꓼ ꓟꓬ ꓕꓲ ꓛꓱꓽ ꓗꓪ ꓒꓳꓹ ꓡ ꓢꓲ ꓠꓬꓲ ꓕꓲ ꓕꓲ ꓛꓱꓽ ꓗꓪ ꓢꓯꓸ ꓔꓬ ꓠ ꓗꓹ ꓫꓵꓽ꓿ ꓮ ꓕꓯ ꓓꓵꓽ ꓙꓽ ꓟ ꓡꓰ ꓫꓵꓽ ꓑꓶꓸ ꓡꓰ꓾ ꓞꓳ ꓙꓳˍ ꓟ ꓡꓰ ꓫꓵꓽ ꓑꓶꓸ ꓡꓰ꓾ ꓧꓶꓸ ꓕꓯ ꓟ ꓟꓽ ꓙꓲ ꓟꓽ ꓜꓳꓽ ꓟ ꓔꓯ ꓡꓳ ꓩꓴ ꓗꓷꓳ꓿ ꓖꓳ ꓟ ꓠꓬ ꓓꓵꓽ ꓙꓽ ꓒꓳꓹ ꓬꓲꓼ ꓡ ꓫꓵꓽ꓿ ꓖꓳ ꓡꓱ ꓟꓽ ꓡꓳ ꓗꓷ ꓔ ꓑꓳꓸ ꓠꓬ ꓓꓵꓽ ꓙꓽ ꓒꓳꓹ ꓬꓲꓼ ꓡ ꓟ ꓟꓽ ꓥ꓿ ꓝꓲ ꓓꓴ ꓠꓬꓲꓽ ꓕꓱ 38 ꓮ ꓡꓲ ꓐꓯ ꓔ꓿ ꓒꓲ-ꓕꓱ ꓡꓰ ꓬꓲ ꓪꓽ ꓔꓯ ꓠꓴ ꓪꓽ ꓕꓲ ꓣꓳ ꓡꓰ ꓕꓲ ꓣꓳ ꓓꓵꓽ ꓙꓽ ꓒꓳꓹ ꓬꓲꓼ ꓡ ꓢꓲ ꓝꓴꓲ ꓗ ꓖꓶ ꓟꓶ ꓠꓹ ꓟ ꓬꓰ-ꓢꓴ ꓙꓲ-ꓢꓴ ꓟꓬꓱꓺ ꓗꓪ ꓐꓰ ꓖꓳ ꓓꓱ ꓖꓰ ꓠ ꓗꓹ ꓡꓳ꓿ ꓖꓳ ꓡꓱ ꓠꓬꓲ ꓡꓯꓼ ꓫꓴ ꓢꓲꓽ ꓫꓬ ꓟ ꓦ ꓠꓴ ꓪꓽ ꓟꓶˍ ꓥꓳ꓿ ꓓꓵꓽ ꓙꓽ ꓒꓳꓹ ꓬꓲꓼ ꓡꓯ ꓓꓴ꓿ ꓓꓵꓽ ꓙꓽ ꓒꓳꓹ ꓬꓲꓼ ꓡ ꓠ ꓗꓹ ꓐꓯ ꓕꓯ ꓓꓵꓽ ꓙꓽ ꓒꓳꓹ ꓬꓲꓼ ꓡꓯ꓿ ꓕꓲ ꓣꓳ ꓡꓰ ꓕꓲ ꓣꓳ ꓓꓵꓽ ꓙꓽ ꓒꓳꓹ ꓬꓲꓼ ꓡꓯ꓿ ꓠꓲꓹ ꓟ ꓡꓶꓸ ꓐꓱ ꓫꓵꓽ ꓥꓪ ꓬꓲ ꓫꓱꓹ ꓡꓶꓸ꓿ ꓮ ꓕꓯ ꓝꓮꓲ ꓕꓲ ꓫꓵꓽ ꓠꓬ ꓮꓸ ꓫꓵ ꓬꓰ ꓐꓯˍ ꓖꓳ ꓓꓱ ꓔꓲꓹ꓿ ꓠꓬꓲꓽ ꓫꓵꓽ ꓐꓯ ꓔ ꓥ꓾ ꓓꓵꓽ ꓙꓽ ꓒꓳꓹ ꓡꓰ ꓡꓳ꓿ ꓖꓳ ꓓꓱ ꓟꓲ ꓔꓲꓹ ꓗꓷꓳ꓿ ꓖꓳ ꓡꓱ ꓠꓬ ꓮꓸ ꓫꓵ ꓘꓳ ꓣꓴ ꓟꓶˍ꓾ ꓘꓳ ꓣꓴ ꓟꓶˍ ꓟ ꓠꓬ ꓕꓲ ꓠꓬ ꓝꓴꓲ ꓖꓽ ꓖꓶˍ ꓟ ꓥ꓾ ꓠꓬꓲꓽ ꓠꓬ ꓡꓯꓼ ꓫꓴ ꓢꓲꓽ ꓫꓬ ꓟ ꓦ ꓟꓶˍ ꓡꓳ꓿ ꓓꓵꓽ ꓙꓽ ꓒꓳꓹ ꓬꓲꓼ ꓡ ꓢꓴ ꓕꓲ ꓣꓳ ꓥꓳ ꓐꓯ ꓠꓬ ꓖꓳ ꓓꓱ ꓔꓲꓹ ꓠ ꓗꓹ꓿ ꓖꓳ ꓓꓱ ꓔꓲꓹ ꓗꓷ ꓢꓴ ꓕꓲ ꓣꓳ ꓓꓵꓽ ꓙꓽ ꓒꓳꓹ ꓡꓰ ꓡ ꓢꓲ ꓖꓳ ꓓꓱ ꓔꓲꓹ ꓗꓷꓳ ꓐꓯ ꓠꓬ ꓕꓱ ꓕꓲ ꓪꓽ ꓠꓬ ꓠꓬꓲꓽ ꓫꓵꓽ ꓘꓳ ꓣꓴ ꓟꓶ ꓡꓰ ꓫꓵꓽ꓿ ꓕꓲ ꓫꓵꓽ ꓟ ꓠꓬ ꓝꓴꓲ ꓖꓽ ꓖꓶ ꓟꓶ ꓡꓰꓳ꓿ ꓬꓲ ꓛꓬ ꓗꓷ ꓥꓳꓽ ꓗꓷ ꓟ ꓝꓴꓲ ꓖꓽ ꓖꓶ ꓟꓶ ꓡꓰꓳ꓿ ꓖꓳ ꓓꓱ ꓟꓽ ꓔꓲꓹ ꓢꓴ ꓖꓳ ꓕꓲ ꓪꓽ ꓮꓽ ꓙꓵ ꓛꓬ ꓣꓱꓸ ꓗꓷ ꓐꓯ ꓕꓯ ꓬꓲ ꓠꓲꓹ ꓟ ꓡꓶꓸ ꓗꓷ ꓢꓲ ꓓꓵꓽ ꓙꓽ ꓒꓳꓹ ꓬꓲꓼ ꓡ ꓐꓷˍ ꓠꓬ ꓝꓴꓲ ꓖꓽ ꓖꓶ ꓟꓶˍ ꓫꓵꓽ꓿ ꓮ ꓕꓯ ꓖꓽ ꓖꓶ ꓟꓶ ꓟ ꓡꓰ ꓟꓽ ꓞꓲ ꓗꓴ ꓓꓵꓽ ꓔꓲꓹ ꓗꓷ ꓢꓴ ꓕꓲ ꓣꓳ ꓥꓳ ꓐꓯ ꓠꓬ ꓝꓴꓲ ꓖꓽ ꓖꓶ ꓟꓶ ꓟ ꓡꓰ ꓟꓽ ꓞꓲ ꓡꓯꓼ ꓫꓴ ꓢꓲꓽ ꓫꓬ ꓟ ꓦ ꓟꓶ ꓬꓲ꓿ ꓮ ꓕꓯ ꓣꓳ ꓡꓲ ꓢꓴ ꓥꓳꓽ ꓗꓪ ꓡꓯꓼ ꓫꓴ ꓢꓲꓽ ꓫꓬ ꓟ ꓦ ꓐꓯˍ ꓟ ꓚꓰ ꓢꓲꓽ ꓫꓬ ꓟ ꓦ ꓡꓯꓼ ꓫꓴ ꓟ ꓟꓽ ꓫꓱꓸ ꓦꓳ ꓥ꓿ ꓢꓲꓽ ꓫꓬ ꓟ ꓦ ꓡꓯꓼ ꓫꓴ ꓕꓱ ꓕꓲ ꓘꓶꓽ ꓐꓰ ꓡꓯꓼ ꓫꓴ ꓢꓲꓽ ꓫꓬ ꓟ ꓦ ꓐꓯˍ ꓟ ꓕꓲ ꓟ ꓕꓲ ꓫꓵꓽ ꓥ ꓥ ꓟꓽ ꓫꓱꓸ ꓡꓯꓽ ꓘꓳ꓿ ꓢꓲꓽ ꓫꓬ ꓟ ꓦ ꓡꓯꓼ ꓫꓴ ꓐꓯˍ ꓟ ꓠꓬ ꓢꓲꓽ ꓫꓬ ꓟ ꓦ ꓣꓳ ꓠꓯꓸꓼ ꓗꓪ ꓔꓬ ꓡ ꓟ ꓔꓯ ꓐꓯˍ ꓫꓵ꓿ ꓢꓲꓽ ꓫꓬ ꓟ ꓦ ꓔꓯ ꓘꓳ ꓣꓴ ꓟꓶˍ ꓫꓵ꓿ ꓣꓳ ꓔꓯ ꓫꓬꓹ ꓦꓵ ꓖꓶ ꓢꓴ꓾ ꓣꓳ ꓔꓯ ꓫꓵꓽ ꓑꓶꓸ ꓡꓰ ꓝꓲ ꓢꓴ꓾ ꓣꓳ ꓔꓯ ꓟꓸ ꓖꓶ ꓢꓴ꓾ ꓠꓲꓹ ꓟ ꓗꓳ ꓖꓶ ꓢꓴ꓾ ꓬꓰ ꓙ ꓢꓴ꓾ ꓧꓳꓽ ꓖꓶ ꓢꓴ꓾ ꓢꓲꓽ ꓫꓬ ꓟ ꓦ ꓠꓬ ꓣꓳ ꓐꓰ ꓔꓬ ꓡ ꓟ ꓐꓯˍ ꓫꓵ꓿ ꓢꓲꓽ ꓫꓬ ꓟ ꓦ ꓡꓰ ꓣꓳ ꓔꓯ ꓔꓳꓹ ꓠꓷꓼ ꓗꓷ ꓕꓱ ꓡꓱ ꓐꓯ ꓔ ꓟ ꓥ꓿ ꓢꓲꓽ ꓫꓬ ꓟ ꓦ ꓡꓰ ꓣꓳ ꓔꓯ ꓔꓳꓹ ꓠꓷꓼ ꓗꓷ ꓐꓯˍ ꓕꓯ ꓢꓲꓽ ꓫꓬ ꓟ ꓦ ꓣꓳ ꓠꓯꓸꓼ ꓗꓪ ꓔꓬ ꓡ ꓟ ꓔꓯ ꓐꓯˍ ꓫꓵ꓿ ꓮ ꓡꓲ ꓐꓯ ꓠꓬ ꓣꓳ ꓚꓲ ꓛꓬ ꓗꓳ ꓓꓱ ꓠꓬ ꓪꓴ-ꓢ ꓦꓲ ꓥ ꓠꓴ꓿ ꓮ ꓕꓯ ꓪꓴ-ꓢ ꓦ ꓠꓬ ꓣꓳ ꓠꓯꓸꓼ ꓗꓪ ꓔꓬ ꓡ ꓬꓲ꓿ ꓖꓳ ꓟ ꓠꓬ ꓝꓴꓲ ꓖꓽ ꓖꓶ ꓟꓶ ꓢꓴ ꓠꓯꓸꓼ ꓗꓪ ꓠꓬ ꓢꓲꓽ ꓫꓬ ꓟ ꓦ ꓔꓬ ꓡ ꓥ ꓕꓲ ꓐꓯ ꓬꓲ꓿ ꓢꓲꓽ ꓫꓬ ꓟ ꓦ ꓔꓬ ꓡ ꓗꓸ ꓠꓯꓸ ꓕꓯ ꓢꓲ ꓡꓰ ꓢꓲꓽ ꓫꓬ ꓟ ꓦ ꓡꓯꓼ ꓫꓴ ꓟꓶ ꓫꓵꓽ ꓥ ꓥ꓿ ꓢꓲꓽ ꓫꓬ ꓟ ꓦ ꓡꓯꓼ ꓫꓴ ꓐꓯˍ ꓟ ꓠꓬ ꓢꓲꓽ ꓫꓬ ꓟ ꓦ ꓡꓰ ꓣꓳ ꓔꓯ ꓡꓯꓼ ꓫꓴ ꓬꓲ ꓫꓵꓽ ꓬꓲ ꓙꓲꓽ ꓖꓶ ꓡ ꓟ ꓔꓯ ꓐꓯˍ ꓬꓲ꓿ ꓔꓯ ꓥꓳ ꓐꓯ ꓠꓬ ꓟꓴꓽ ꓖꓪꓽ ꓖꓪ ꓗꓴꓸ꓾ ꓚꓲ ꓐꓶ ꓛꓰꓹ ꓗꓴꓸ꓾ ꓟꓸ ꓟꓲ ꓚ ꓗꓴꓸ꓾ ꓶꓼ ꓓꓳ ꓚ ꓗꓴꓸ꓾ ꓪꓽ ꓘꓴ ꓗꓴꓸ꓾ ꓠꓻ ꓢꓴ ꓒꓬꓽ ꓢꓴ ꓔꓯ ꓬꓰ ꓙ ꓗꓴꓸ꓾ ꓫꓸ ꓤ ꓟꓶ ꓤ ꓔꓯ ꓬꓰ ꓙ ꓗꓴꓸ꓾ ꓕꓱ ꓡꓱ ꓫꓵꓽ ꓠꓲꓹ ꓟ ꓙꓳ ꓡ ꓟ ꓠꓬꓲ ꓢꓲꓽ ꓫꓬ ꓟ ꓦ ꓡꓱ ꓣꓳ ꓔꓯ ꓡꓯꓼ ꓫꓴ ꓖꓶ ꓡ ꓫꓵꓽ꓿ ꓪꓴ-ꓢ ꓟꓲꓽ ꓗꓴ ꓜꓲ ꓞꓳ ꓗꓪ ꓣꓱꓽ ꓠꓹ ꓟ ꓡꓯꓼ ꓫꓴ ꓬꓲ ꓫꓵꓽ ꓬꓲ ꓙꓰ ꓖꓶ ꓡ ꓫꓵꓽ꓿ ꓖꓳ ꓡꓱ ꓟꓲ ꓕꓱ ꓟ ꓧꓶꓸ ꓕꓯ ꓟꓽ ꓟꓶ꓾ ꓢꓲꓽ ꓫꓬ ꓟ ꓦ ꓧꓶꓸ ꓕꓯ ꓟꓶ ꓫꓵꓽ꓿ ꓡꓯꓼ ꓫꓴ ꓢꓲꓽ ꓫꓬ ꓟ ꓦ ꓟꓶ ꓡꓰ ꓗꓸ ꓠꓯꓸ ꓢꓲ ꓠꓬꓲ ꓢꓲꓽ ꓫꓬ ꓟ ꓦ ꓡꓰ ꓣꓳ ꓙꓲ ꓠꓲꓹ ꓔꓯ ꓛꓳ ꓢꓲ ꓠꓬꓲ ꓡꓯꓼ ꓫꓴ ꓖꓶ ꓡ ꓫꓵꓽ꓿ ꓕꓲ ꓣꓳ ꓡꓰ ꓕꓲ ꓣꓳ ꓔꓯ ꓪꓴ-ꓢ ꓟꓲꓽ ꓬꓰ ꓐ ꓡ ꓟ ꓡꓯꓼ ꓫꓴ ꓖꓶ ꓡ ꓫꓵꓽ꓿ ꓐ ꓡ ꓟ ꓔꓯ ꓛꓳ ꓢꓲ ꓠꓬꓲ ꓠꓲꓹ ꓒꓵꓽ ꓠꓲꓹ ꓡꓱ ꓟ ꓔꓯ ꓛꓳ ꓢꓲ ꓠꓬꓲ ꓡꓯꓼ ꓫꓴ ꓖꓶ ꓡ ꓔꓯ ꓡꓯꓼ ꓫꓴ ꓕꓱ ꓟ ꓠꓬ ꓔꓯ ꓡꓯꓼ ꓧꓳ ꓓꓴ ꓟꓽ ꓥ꓿ ꓘꓴ ꓜꓲ ꓞꓳ ꓗꓪ ꓠꓴ ꓡꓯꓼ ꓫꓴ ꓥꓪ ꓡꓯꓼ ꓫꓴ ꓕꓲ ꓠꓲꓹ ꓕꓲ ꓪꓽ ꓣꓱꓽ ꓢꓲ ꓠꓬꓲ ꓘꓴ ꓜꓲ ꓞꓳ ꓔꓯ ꓜꓶꓻ ꓟꓴ ꓡ ꓝꓲ ꓠ ꓗꓹ ꓫꓵꓽ꓿ 2 ꓒꓲ-ꓕꓱ 3 ꓕꓱ 9 ꓝꓲꓸ ꓗꓪ ꓡꓰ ꓐꓯˍ꓿ ꓢꓲ ꓒꓽ ꓠꓹ ꓙ ꓟꓳ ꓟ ꓠꓬ ꓡꓶ ꓡꓳ ꓐꓰ ꓓꓴꓽ ꓙꓽ ꓢꓴ ꓣꓳˍ ꓟ ꓡꓰ ꓐꓰ ꓡꓰ ꓡ ꓟ ꓥ꓿ ꓠꓴ ꓪꓽ ꓕꓲ ꓣꓳˍ ꓟꓲ ꓟꓽ ꓟꓽ ꓡꓰ ꓠꓹ ꓟ ꓥ ꓙꓵꓻ ꓢꓴ ꓔꓯ ꓓꓴꓽ ꓙꓽ ꓒꓳꓹ ꓡ ꓝꓲ ꓕꓲ ꓬꓲ ꓠꓲꓹ ꓟ ꓫꓵꓻ ꓖꓴ ꓙꓰˍ ꓟ ꓥ ꓡꓳ꓿ ꓮꓽ ꓙꓵ ꓢꓴ ꓔꓯ ꓡꓰ ꓗꓷ ꓡꓰ ꓝꓲ ꓠꓲꓹ ꓫꓵˍ ꓐꓯˍ꓿ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓲꓹ ꓫꓵˍ ꓙꓳ꓿ ꓪꓴ-ꓢ ꓬꓲ ꓠꓲꓹ ꓟ ꓠꓯꓸꓼ ꓗꓪ ꓠꓬ ꓮꓽ ꓟ ꓔꓯ ꓟꓲ ꓟꓶꓽ ꓬꓲ ꓝꓲ ꓠꓲꓹ ꓟꓽ ꓫꓵ꓿ ꓮꓽ ꓙꓵ ꓢꓴ ꓔꓯ ꓚꓬꓴ ꓟꓶ ꓝꓲ ꓠꓲꓹ ꓫꓵ꓿ ꓖꓳ ꓡꓱ ꓟꓲ ꓟꓽ ꓓꓵꓽ ꓙ ꓒꓳꓹ ꓬꓲꓼ ꓡ ꓢꓴ ꓠꓬ ꓚꓬꓴ ꓟꓶ ꓟꓽ ꓓꓳ꓿ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓲꓹ ꓫꓵ ꓥ ꓣꓳ꓿ ꓖꓳ ꓡꓱ ꓠꓬ ꓬꓰ-ꓢꓴ ꓮꓸ ꓟꓲꓸ ꓟꓽ ꓡ ꓟ ꓟꓲ ꓕꓱ ꓟ ꓑꓶꓸ ꓓꓴ ꓥ ꓐꓯ ꓫꓵ꓿ ꓟꓽ ꓠꓬ ꓬꓰ-ꓢꓴ ꓠꓬ ꓥꓪ ꓮꓸ ꓟꓲꓸ ꓟꓲꓸ ꓡ ꓥꓳ ꓐꓯ ꓕꓯ ꓠꓬ 2000 ꓘꓳꓼ ꓛꓲ ꓦ ꓡꓱ ꓓꓴ ꓟꓽ ꓥ ꓡꓯ ꓥ꓿ ꓮ ꓟꓶ ꓠꓬ 2000 ꓘꓳꓼ ꓡꓯꓸ ꓔꓯ ꓟꓬꓽ ꓡꓰꓳ꓿ 2019 ꓘꓳꓼ ꓛꓲ ꓡꓳ꓿ ꓮ ꓕꓯ ꓬꓰ-ꓢꓴ ꓡꓰ ꓮꓸ ꓟꓲꓸ ꓟꓲꓸ ꓐꓯˍ ꓟ ꓠꓬ ꓟꓽ ꓛꓲ ꓡ ꓢꓰꓽ꓿ ꓮꓸ ꓫꓵ ꓑꓶꓸ ꓓꓴ ꓥ ꓐꓯ ꓕꓯ ꓢꓲ ꓒꓽ ꓡ ꓟ ꓠꓬ ꓟꓬ ꓡꓱ ꓫꓵꓽ ꓟꓽ ꓥ꓾ ꓗꓸ ꓠꓯꓸ ꓢꓲ ꓗꓪ ꓗꓷ ꓡꓰ ꓟ ꓟꓽ ꓥ꓾ ꓮꓸ ꓟꓲꓸ ꓟꓲꓸ ꓟꓽ ꓡꓺꓳ ꓫꓵꓽ ꓖꓶ ꓟꓽ ꓥ꓾ ꓮꓽ ꓙꓵ ꓢꓴ ꓔꓯ ꓒꓳꓹ ꓬꓲꓼ ꓡ ꓝꓲ ꓠꓲꓹ ꓫꓵ ꓥ ꓕꓱ ꓡꓱ ꓐꓯ ꓫꓵ꓿ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓲꓹ ꓫꓵ꓿ ꓓꓵꓽ ꓙ ꓒꓳꓹ ꓬꓲꓼ ꓡ ꓢꓴ ꓡꓰ ꓢꓯꓼ ꓟꓬ ꓚꓱꓹ ꓗꓪ ꓫꓱꓽ ꓐ ꓡ ꓥ꓿ ꓟꓽ ꓓꓵꓽ ꓙ ꓒꓳꓹ ꓬꓲꓼ ꓡ ꓢꓴ ꓕꓲ ꓣꓳ ꓠꓬ ꓢꓯꓼ ꓟꓬ ꓚꓱꓹ ꓗꓪ ꓫꓱꓽ ꓟꓽ ꓐ ꓡ꓿ ꓓꓵꓽ ꓙ ꓒꓳꓹ ꓬꓲꓼ ꓡ ꓐꓯ ꓢꓲ ꓠꓬꓲ ꓬꓲ ꓫꓵꓽ ꓑꓶꓸ ꓡꓰ ꓟ ꓟꓽ ꓙꓳ ꓢꓴˍ ꓟꓲ ꓢꓯꓼ ꓟꓬ ꓚꓱꓹ ꓗꓪ ꓫꓱꓽ ꓟꓽ ꓐ ꓡ꓿ ꓕꓲ ꓕꓳ ꓠꓬ ꓙꓵꓻ ꓠꓲꓹ ꓙꓳ ꓠ ꓗꓹ꓾ ꓠꓬꓲ ꓕꓳ ꓠꓬ ꓓꓵꓽ ꓙ ꓒꓳꓹ ꓬꓲꓼ ꓡ ꓠ ꓗꓹ ꓥ꓿ ꓓꓵꓽ ꓙ ꓒꓳꓹ ꓬꓲꓼ ꓡ ꓟ ꓖꓶ ꓠꓲ ꓬꓲ ꓚꓬ ꓙꓳ ꓬꓲ ꓚꓵ ꓙꓳ ꓥ꓿ ꓬꓲ ꓚꓬ ꓓꓵꓽ ꓙ ꓒꓳꓹ ꓬꓲꓼ ꓡ ꓟ ꓐꓰ ꓬꓲ ꓚꓵ ꓓꓵꓽ ꓙ ꓒꓳꓹ ꓬꓲꓼ ꓡ ꓟ ꓔꓯ ꓥꓳ ꓐꓯ ꓕꓯ ꓬꓴ-ꓓ ꓬꓰ-ꓢꓴ ꓔꓯ ꓪꓴꓽ ꓗꓷꓳ꓾ ꓢ ꓞꓲ ꓒꓯꓼ ꓡꓰ ꓪꓴꓽ ꓗꓷ ꓕꓯ ꓬꓲ ꓬꓰ ꓟꓽ ꓜꓳꓽ ꓡꓰ ꓟ ꓢꓷꓸ ꓡꓰ ꓕꓯ ꓒꓴ ꓕꓱ ꓟ ꓬꓲ ꓟꓽ ꓠꓵ ꓡꓲꓸ ꓖꓶ ꓗꓷꓳ ꓥ꓿ ꓒꓴ ꓕꓱ ꓟ ꓔꓯ ꓡꓲꓸ ꓖꓶ ꓗꓷ ꓕꓯ ꓬꓲ ꓠꓲꓹ ꓟ ꓫꓸ ꓔꓬ ꓙꓳ꓿ ꓟꓸ ꓟꓲ ꓕꓳ ꓶ ꓕꓲ ꓗꓹ ꓕꓲ ꓑꓶ ꓗꓪ ꓐꓯ ꓕꓯ ꓬꓴ-ꓓ ꓓꓵꓽ ꓙ ꓒꓳꓹ ꓬꓲꓼ ꓡꓳ ꓕꓲ ꓐꓯ ꓔ ꓫꓵꓽ ꓡꓰ ꓙꓳ ꓫꓵꓽ꓿ ꓮ ꓕꓯ ꓟꓬ ꓐꓲ ꓓꓳ ꓠꓲꓹ ꓟ ꓫꓸ ꓥꓴ ꓕꓱ ꓡꓱ ꓬꓰ ꓥ ꓥ꓿ ꓖꓳ ꓡꓱ ꓟꓲ ꓬꓲ ꓠꓲꓹ ꓟ ꓡꓶꓸ꓾ ꓬꓲ ꓠꓲꓹ ꓟ ꓟꓽ ꓡꓶꓸ꓾ ꓬꓲ ꓫꓱꓹ ꓟꓽ ꓡꓶꓸ꓾ ꓬꓲ ꓚꓲ ꓛꓬ ꓬꓲ ꓢꓰꓼ ꓫꓱꓹ꓿ ꓖꓳ ꓟ ꓠꓬ ꓓꓵꓽ ꓙ ꓒꓳꓹ ꓬꓲꓼ ꓡ ꓫꓵꓽ ꓟꓽ ꓥ ꓫꓵꓽ꓿ ꓮ ꓕꓯ ꓝꓮꓲ ꓕꓲ ꓣꓳ ꓟ ꓠꓬ ꓒꓲ-ꓕꓱ꓾ ꓒꓲ-ꓕꓱ ꓥ ꓟꓲ ꓠꓴ ꓠꓬ ꓬꓰ-ꓢꓴ ꓛꓳꓽ ꓒꓯꓹ ꓥꓳ ꓕꓱ ꓡꓱ ꓐꓯ ꓕꓯ ꓠꓬ ꓟꓽ ꓥ꓾ ꓟꓽ ꓥ ꓕꓱ ꓡꓱ ꓐꓯ ꓥ ꓥ꓿ ꓟꓽ ꓥ ꓐꓯ ꓟ ꓑꓶꓸ ꓓꓴ ꓗꓸ ꓠꓯꓸ ꓕꓯ ꓬꓰ-ꓢꓴ ꓡꓰ ꓮ ꓶꓸ ꓒ ꓟꓽ ꓐꓯ ꓕꓯ ꓡꓰ ꓠꓴ ꓥꓪ ꓔꓯ ꓢ ꓧꓪꓹ ꓟꓽ ꓣꓱꓸ ꓗꓷ ꓡꓰ ꓥꓳ ꓐꓯ ꓟ ꓔꓯ ꓬꓲ ꓓꓵꓽ ꓙ ꓛꓲ ꓡ ꓕꓯ ꓠꓲꓹ ꓟ ꓫꓸ ꓠꓲ ꓥꓳ ꓠꓬꓲ ꓟꓬ ꓐꓲ ꓓꓳ ꓠꓬꓲ ꓕꓱ ꓡꓱ ꓬꓰ ꓗꓷꓳ꓿ ꓖꓳ ꓗꓸ ꓠꓯꓸ ꓬꓴ-ꓓ ꓡꓰ ꓐꓰ ꓢꓰꓼ ꓫꓬ ꓟꓽ ꓢꓰꓼ ꓫꓬ꓾ ꓟꓽ ꓢꓰꓼ ꓫꓵ꓿ ꓠꓲꓹ ꓟ ꓡꓶꓸ ꓗꓷꓳ꓾ ꓬꓲ ꓫꓱꓹ ꓡꓶꓸ ꓗꓷꓳ꓿ ꓢꓲ ꓒꓽ ꓔꓯ ꓟꓳꓸ ꓒꓳꓹ ꓡ ꓢꓲ ꓠꓬꓲ ꓢꓲ ꓒꓽ ꓔꓯ ꓛꓳ ꓢꓴ ꓕꓲ ꓪꓽ ꓒꓬꓱꓼ ꓡ꓿ ꓬꓴ-ꓓ ꓠꓬ ꓬꓲ ꓔꓱꓹ ꓬꓲ ꓢꓰꓼ ꓫꓵꓳ꓾ ꓠꓲꓹ ꓟ ꓟꓽ ꓡꓶꓸ ꓟꓽ ꓓꓵꓽ ꓙ ꓒꓳꓹ ꓬꓲꓼ ꓡ꓿ ꓖꓳ ꓡꓱ ꓠꓬꓲ ꓬꓴ-ꓓ ꓡꓰ ꓐꓰ ꓠꓲꓹ ꓟ ꓫꓸ ꓠꓬꓲ ꓟꓬ ꓐꓲ ꓓꓳ ꓠꓬꓲ ꓬꓰ ꓟ ꓠꓬ ꓓꓵꓽ ꓙ ꓒꓳꓹ ꓬꓲꓼ ꓡꓳ ꓫꓵꓽ ꓟꓽ ꓥ꓿ ꓬꓲ ꓫꓱꓹ ꓟꓽ ꓡꓶꓸ ꓗꓷ ꓔ ꓑꓳꓸ ꓠꓬ ꓓꓵꓽ ꓙ ꓒꓳꓹ ꓬꓲꓼ ꓡ ꓫꓵꓽ ꓟꓽ ꓥ꓿ ꓡꓯꓼ ꓟꓲ ꓒꓲ-ꓕꓱ ꓠꓬ ꓓꓵꓽ ꓙ ꓒꓳꓹ ꓬꓲꓼ ꓡ ꓟ ꓢꓷꓸ ꓡꓰ ꓓꓴ ꓠꓬ ꓬꓰ-ꓢꓴ ꓗꓸ ꓠꓯꓸ ꓛꓳ ꓡ ꓫꓵꓽ꓾ ꓬꓰ-ꓢꓴ ꓔꓯ ꓖꓼ ꓡ ꓫꓵꓽ꓿ ꓡꓯꓼ ꓠꓬꓲꓸ ꓠꓬꓲ ꓣꓳ ꓥ ꓟꓲ ꓬꓰ-ꓢꓴ ꓔꓯ ꓙꓲ ꓢꓴ ꓥꓳ ꓐꓯ ꓠꓬ ꓠꓲꓹ ꓟ ꓡꓶꓸ ꓠ ꓗꓹ꓾ ꓠꓲꓹ ꓟ ꓡꓶꓸ ꓗꓷ ꓢꓴ ꓕꓲ ꓣꓳ ꓥꓳ ꓐꓯ ꓠꓬ ꓬꓰ-ꓢꓴ ꓔꓯ ꓛꓳ ꓠ ꓗꓹ ꓥ ꓥ꓿ ꓬꓰ-ꓢꓴ ꓔꓯ ꓛꓳ ꓢꓴ ꓕꓲ ꓕꓲ ꓪꓽ ꓢ ꓫꓵꓽ ꓕꓲ ꓫꓵꓽ ꓠꓬ ꓬꓲꓸ ꓠ ꓗꓹ ꓥ ꓥ꓿ ꓬꓲꓸ ꓔ ꓥ ꓐꓯˍ ꓟ ꓠꓬ ꓬꓰ-ꓢꓴ ꓠꓬ ꓢꓲ ꓒꓽ ꓥꓳ ꓬꓲꓸ ꓠ ꓗꓹ ꓫꓵꓽ ꓥ ꓥ꓿ ꓕꓱ ꓡꓱ ꓬꓲꓸ ꓔ ꓫꓵꓽ ꓥ꓿ ꓬꓰ-ꓢꓴ ꓠꓬ ꓢꓲ ꓒꓽ ꓥꓳ꓿ ꓝꓮꓲ ꓕꓲ ꓫꓵꓽ ꓬꓲꓸ ꓓꓴ ꓙꓳˍ ꓥꓪ ꓠꓬ ꓫꓵꓽ ꓥ꓾ ꓝꓴꓲ ꓙꓳ ꓢꓴ ꓥꓳ꓿ ꓥꓪ ꓠꓬ ꓝꓴꓲ ꓙꓳ ꓢꓴ ꓥꓳ꓾ ꓥꓪ ꓝꓴꓲ ꓖꓽ ꓖꓶ ꓡꓯ ꓕꓱ ꓡꓱ ꓬꓲꓸ ꓠ ꓗꓹ ꓥ꓿ ꓮ ꓕꓯ ꓬꓰ-ꓢꓴ ꓠꓴ ꓠꓬ ꓢꓲ ꓒꓽ ꓥꓳ꓾ ꓠꓴ ꓗꓸ ꓠꓯꓸ ꓗꓪ ꓥꓪ ꓛꓳˍ ꓥꓳ ꓕꓱ ꓡꓱ ꓬꓲꓸ ꓠ ꓗꓹ ꓫꓵꓽ꓿ ꓖꓳ ꓡꓱ ꓠꓬ ꓢꓲ ꓒꓽ ꓬꓰ-ꓢꓴ ꓠꓬ ꓢꓲ ꓒꓽ ꓥꓳ꓾ ꓬꓲ ꓗꓸ ꓠꓯꓸ ꓢꓲ ꓗꓪ ꓥꓪ ꓛꓳˍ ꓥꓳ꓾ ꓥꓪ ꓠꓬ ꓝꓴꓲ ꓙꓳ ꓢꓴ ꓥꓳ꓾ ꓥꓪ ꓝꓴꓲ ꓠꓬ ꓖꓽ ꓖꓶ ꓡꓯ ꓕꓱ ꓡꓱ ꓬꓲꓸ ꓗꓷ ꓕꓯ ꓢꓲˍ ꓡꓰ ꓝꓴꓲ ꓖꓽ ꓖꓶ ꓟꓶˍ ꓥ ꓥ꓿ ꓒꓲ-ꓡꓲ-ꓒꓲ 2 ꓕꓱ 11 ꓗꓪ ꓡꓰ ꓐꓯˍ꓿ ꓐꓹ ꓐ ꓪꓴ-ꓢ ꓔꓯ ꓟꓲ ꓓꓳꓽ ꓟꓶ ꓝꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓛꓱ ꓥ ꓕ ꓑꓳꓸ ꓣꓷꓠꓸ ꓠꓹ ꓟ ꓥ ꓡꓳ꓿ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓛꓱ ꓥ ꓕ ꓑꓳꓸ ꓬꓲꓸ ꓠ ꓗꓹ ꓓꓴ꓿ ꓮꓽ ꓟ ꓟꓲ ꓬꓰ-ꓢꓴ ꓠꓬ ꓢꓲ ꓒꓽ ꓥꓳ ꓐꓰ ꓕꓱ ꓡꓱ ꓬꓲꓸ ꓠ ꓗꓹ ꓫꓵꓽ ꓥ ꓥ꓿ ꓕꓲ ꓡꓱ 12 ꓕꓱ 3 ꓝꓲꓸ ꓗꓪ ꓡꓯꓸ ꓡꓰ ꓐꓯˍ꓿ ꓖꓳ ꓡꓱ ꓠꓬꓲ ꓠꓴ ꓪꓽ ꓔꓯ ꓥꓪ ꓐꓯ ꓖꓶˍ ꓠꓬꓲ ꓪꓴ-ꓢ ꓦ ꓗꓪ ꓐꓰ ꓫꓸ ꓕꓱˍ ꓟ ꓠꓬ ꓬꓰ-ꓢꓴ ꓔꓯ ꓠꓽ ꓙꓱꓽ ꓔ ꓟ ꓥ ꓡꓳ ꓐꓰ ꓐꓯ ꓐ ꓡ ꓢꓴ ꓟꓽ ꓙꓳ꓿ ꓐꓯ ꓢꓲꓽ ꓫꓬ ꓟ ꓦ ꓗꓪ ꓐꓰ ꓟꓽ ꓥ ꓠꓬ ꓬꓰ-ꓢꓴ ꓠꓬ ꓢꓲ ꓒꓽ ꓥꓳ ꓐꓰ ꓣꓷꓠꓸ ꓐ ꓡ ꓢꓴ ꓟꓽ ꓙꓳ꓿ ꓬꓰ-ꓢꓴ ꓠꓬ ꓢꓲ ꓒꓽ ꓥꓳ ꓐꓰ ꓬꓲ ꓐ ꓡ ꓟ ꓠꓬ ꓢꓲꓽ ꓫꓬ ꓟ ꓦ ꓗꓪ ꓐꓰ ꓥ ꓡꓳ ꓓꓴ꓿ ꓡ ꓛꓱ ꓥ ꓔ ꓑꓳꓸ ꓢꓲ ꓒꓽ ꓥꓳ ꓐꓰ ꓬꓲ ꓠ ꓗꓹ꓾ ꓢꓲ ꓒꓽ ꓥꓳ ꓐꓰ ꓬꓰ-ꓢꓴ ꓠꓬ ꓢꓲ ꓒꓽ ꓥꓳ ꓐꓰ ꓬꓲ ꓐ ꓡ ꓟ ꓠꓬ ꓢꓲꓽ ꓫꓬ ꓟ ꓦ ꓗꓪ ꓐꓰ ꓥ ꓓꓴ ꓥ꓿ ꓣꓳ-ꓟ 10 ꓕꓱ 9 ꓝꓲꓸ ꓗꓪ ꓡꓯꓸ ꓡꓰ ꓐꓯˍ꓿ ꓠꓴ ꓪꓽ ꓟꓷꓽ ꓠꓷꓹ ꓡꓰ ꓬꓰ-ꓢꓴ ꓠꓽ ꓢꓲ ꓒꓽ ꓥꓳ ꓐꓰ ꓣꓷꓠꓸ ꓢꓲ ꓠꓬꓲ ꓠꓲꓹ ꓟ ꓗꓪ ꓠꓬ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓲ ꓐꓰ ꓙꓲˍ ꓕꓯ ꓠꓽ ꓠꓴ ꓪꓽ ꓚꓬꓴ ꓥ ꓥꓳ ꓐꓯˍ ꓟ ꓥ ꓡꓳ꓿ ꓟꓷꓽ ꓠꓷꓹ ꓡꓰ ꓬꓲ ꓓꓴ ꓠꓲꓹ ꓟ ꓡꓰ ꓬꓲ ꓐꓯˍ꓿ ꓠꓲꓹ ꓟ ꓡꓰ ꓙꓲ꓿ ꓟꓷꓽ ꓠꓷꓹ ꓡꓰ ꓬꓲ ꓠꓲꓹ ꓟ ꓡꓰ ꓙꓲ꓿ ꓕꓱ ꓡꓱ ꓬꓰ ꓠ ꓗꓹ ꓓꓴ ꓥ꓿ ꓣꓳ ꓟꓷꓽ ꓠꓷꓹ ꓗꓪ ꓚꓳ ꓠꓬ ꓬꓲ ꓠꓲꓹ ꓟ ꓗꓪ ꓠꓬ ꓙꓲ꓿ ꓕꓱ ꓡꓱ ꓬꓰ ꓠꓬ ꓚꓬꓴ ꓟꓶˍ ꓥꓳ꓾ ꓝꓴꓲ ꓖꓽ ꓖꓶˍ ꓥꓳ꓾ ꓕꓱ ꓡꓱ ꓐꓯ ꓫꓵꓽ ꓥꓳ ꓥ꓿ ꓬꓲ ꓟꓷꓽ ꓠꓷꓹ ꓡꓰ ꓬꓲ ꓗꓷ ꓕꓯ ꓬꓲ ꓠꓲꓹ ꓟ ꓗꓪ ꓙꓲ ꓗꓷ ꓕꓯ ꓖꓼ ꓖꓶ ꓟꓶˍ ꓥꓳ ꓓꓴ꓾ ꓚꓲ ꓟꓶˍ ꓥꓳ ꓓꓴ ꓕꓱ ꓡꓱ ꓐꓯ ꓔ ꓥ꓿ ꓖꓳ ꓡꓱ ꓠꓬꓲ ꓬꓲ ꓔꓲ ꓠꓲꓹ ꓟꓽ ꓫꓵ ꓢꓲ ꓟꓽ ꓔꓲ ꓟ ꓟꓽ ꓥ꓿ ꓔꓲ ꓗꓸ ꓟꓽ ꓘꓳꓽ ꓢꓲ ꓟꓽ ꓔꓲ ꓪ ꓡꓰ ꓕꓯ ꓥ꓿ ꓔꓲ ꓠꓬ ꓟꓽ ꓟꓶ ꓫꓵꓻ ꓘꓪꓽ ꓡꓰ ꓐꓷ ꓠꓬ ꓪꓴ-ꓢ ꓡꓰ ꓖꓳ ꓟ ꓬꓲ ꓔꓱꓹ ꓕꓲ ꓫꓵꓽ ꓢꓪꓸ ꓖꓶ ꓔ ꓡꓰ ꓟꓽ ꓢꓷ ꓥ꓿ ꓮꓽ ꓠꓱ ꓟ ꓦꓬꓼ ꓠꓬꓲ ꓗꓪ ꓥꓳ ꓐꓯ ꓠꓬ ꓖꓳ ꓕꓲ ꓣꓳ ꓐꓱ ꓶ ꓠꓲꓸ ꓐꓯ ꓕꓲ ꓣꓳ ꓔꓯ ꓗꓳ ꓓꓵꓽ ꓔꓲ ꓖꓶˍ ꓟ ꓔꓯ ꓫꓱꓸˍ ꓥ ꓥ꓿ ꓘꓳ-ꓡꓲ-ꓕꓴ 15 ꓕꓱ ꓗꓪ ꓐꓯ ꓔ ꓟ ꓔꓯ ꓡꓳꓸ ꓠꓬꓲ ꓕꓯ ꓧꓶꓽ ꓟꓵꓽ ꓗꓪ ꓡꓰ ꓐꓯ ꓖꓶ ꓡ ꓥ꓿ ꓛꓳꓽ ꓒꓯꓹ ꓐꓴ ꓡꓰ ꓐꓯ ꓖꓶ ꓡ ꓟ ꓧꓶꓽ ꓟꓵꓽ ꓗꓪ ꓧꓶꓸ ꓕꓯ ꓟ ꓦꓬꓼ ꓠꓬꓲ ꓗꓪ ꓠꓬ ꓡꓲ ꓢꓴ ꓐꓴ ꓠꓬ ꓢꓯꓸ ޔꯦ ꓡ ꓟ ꓦꓬꓼ ꓠꓬꓲ ꓗꓪ ꓡꓰ ꓗꓳ ꓓꓵꓽ ꓔꓲꓹ ꓓꓴ꓿ ꓗꓪ ꓕꓲ ꓘꓳꓼ ꓢꓲ ꓕꓲ ꓧꓪꓸ ꓕꓲ ꓢꓯꓸ ޔꯦ ꓡ ꓟ ꓦꓬꓼ ꓠꓬꓲ ꓛꓲ ꓡ ꓟ ꓐꓴ ꓢꓯꓸ ޔꯦ ꓡ ꓑꓯꓽ ꓟꓽ ꓬꓰ ꓔ ꓑꓳꓸ ꓠꓬ ꓗꓳ ꓓꓵꓽ ꓔꓲꓹ ꓠꓲ ꓫꓬꓸ ꓔꓲꓹ ꓟꓽ ꓠ ꓟꓽ ꓔꓲꓹ ꓖꓶ ꓡ꓿ ꓕꓱ ꓗꓹ ꓕꓯ ꓢꓯꓸ ޔꯦ ꓡ ꓑꓯꓽ ꓟꓽ ꓛꓲ ꓕꓯ ꓫꓵꓻ ꓢ ꓟꓬ ꓙꓳ ꓡꓰ ꓓꓴ꓿ ꓖꓳ ꓟ ꓑꓶꓸ ꓓꓴ ꓗꓸ ꓠꓯꓸ ꓠꓬ ꓮ ꓕꓯ ꓔꓲꓹ ꓖꓶ ꓡꓰ ꓐꓯ ꓠꓬ ꓖꓳ ꓕꓯ ꓔꓲꓹ ꓖꓶ ꓠꓹ ꓟ ꓪꓽ ꓡꓰꓳ ꓕꓱ ꓡꓱ ꓐꓯ ꓔ ꓥ꓿ ꓖꓳ ꓟ ꓠꓬ ꓟꓸ ꓟꓲ ꓔꓯ ꓧꓳꓽ ꓫꓵꓽ ꓔꓲꓹ ꓠꓲ ꓫꓬꓹ ꓢꓴ ꓔꓯ ꓔꓲꓹ ꓖꓶ ꓠ ꓗꓹ ꓫꓵꓽ꓿ ꓮ ꓕꓯ ꓛꓬ ꓖꓴ ꓥꓳꓽ ꓖꓳ ꓟ ꓶ ꓣꓳ ꓔꓯ ꓟꓽ ꓕꓲ ꓡꓳ ꓥ꓿ ꓔꓲꓹ ꓠꓲ ꓫꓵꓻ ꓣꓳ ꓡꓰ ꓝꓲꓸ ꓟ ꓟꓽ ꓛꓲ ꓡ ꓕꓯ ꓟꓽ ꓔꓲꓹ ꓖꓶ ꓬꓰ ꓕꓯ ꓟꓽ ꓔꓲꓹ ꓔꓲ ꓫꓵꓻ ꓕꓯ ꓛꓬ ꓖꓴ ꓟ ꓣꓳ ꓔꓯ ꓛꓲ ꓡ ꓬꓲ ꓟꓽ ꓢꓷꓸ ꓥ ꓕꓱ ꓟ꓿ ꓖꓳ ꓡꓱ ꓠꓬꓲ ꓙꓲ-ꓢꓴ ꓔꓯ ꓠꓬ ꓟꓸ ꓟꓲ ꓗꓪ ꓔꓱꓹ ꓠꓬꓲ ꓕꓯ ꓠꓬ ꓔꓲꓹ ꓖꓶ ꓟ ꓡꓰ ꓡꓳꓸ ꓟꓳˍ ꓥ ꓥ꓿ ꓖꓳ ꓡꓱ ꓠꓬ ꓡꓲ ꓫꓵꓽ ꓕꓲ ꓫꓵꓽ ꓗꓪ ꓠꓬ ꓗꓳ ꓓꓵꓽ ꓔꓲꓹ ꓠ ꓗꓹ ꓥ ꓥ꓿ ꓙꓲ ꓗꓷ ꓢꓴ ꓕꓲ ꓣꓳ ꓓꓵꓽ ꓙ ꓒꓳꓹ ꓬꓲꓼ ꓡ ꓢꓴ ꓕꓲ ꓣꓳ ꓝꓴꓲ ꓬꓲ ꓗꓷ ꓢꓴ ꓕꓲ ꓣꓳ ꓠꓬ ꓗꓳ ꓓꓵꓽ ꓔꓲꓹ ꓠ ꓗꓹ ꓥ꓿ ꓟꓽ ꓔꓲꓹ ꓗꓷ ꓕꓯ ꓟꓽ ꓐꓲ ꓜꓲꓼ꓿ ꓡ ꓞꓳ ꓟꓬꓽ ꓠꓬꓲ ꓟ ꓠꓬꓲꓸ ꓠꓬꓲ ꓔꓲꓹ ꓟꓽ ꓛꓲ ꓐꓯ ꓢꓴ ꓠꓬ ꓮꓸ ꓫꓵ ꓮꓸ ꓫꓵ ꓑꓶꓸ ꓓꓴ ꓥ ꓐꓯ ꓕꓯ ꓬꓰ-ꓢꓴ ꓐꓰ ꓕꓲ ꓪꓺꓼ ꓫꓵꓻ ꓢꓴ ꓠꓬꓲꓽ ꓣꓳ ꓙꓳ ꓥ ꓥ꓿ ꓕꓲ ꓣꓳ ꓟ ꓠꓬ ꓓꓵꓽ ꓙ ꓒꓳꓹ ꓬꓲꓼ ꓡꓳ ꓠꓴ꓿ ꓠꓴ ꓗꓴꓷꓼ ꓗꓪ ꓠꓴ ꓪ ꓔꓲ ꓣꓱꓽ ꓡ ꓕꓯ ꓥꓪ ꓔꓯ ꓕꓽ ꓟꓲ ꓡꓰ ꓝꓲ ꓐꓯ ꓕꓯ ꓬꓰ-ꓢꓴ ꓡꓰ ꓐꓯˍ ꓟ ꓠꓬ ꓠꓬꓲꓸ ꓟꓶ ꓘꓶꓽ ꓛꓲ ꓠꓴ ꓐꓰ ꓥꓪ ꓠꓬ ꓒ-ꓣ-ꓓꓲ ꓗꓪ ꓙꓰˍ ꓥꓳ ꓕꓱ ꓡꓱ ꓐꓯ ꓕꓯ ꓖꓳ ꓕꓲ ꓪꓽ ꓟ ꓠꓬ ꓚꓬꓴ ꓟꓶ ꓡꓰ ꓟ ꓬꓲ ꓢꓷꓸ ꓡꓰ ꓓꓴ ꓥ ꓫꓵ꓿ ꓠꓱꓸ ꓐꓯ ꓕꓲ ꓪꓽ ꓟ ꓔꓯ ꓬꓲ ꓖꓳ ꓡꓱ ꓟꓽ ꓐꓯ ꓔ ꓥ꓿ ꓮ ꓕꓯ ꓕꓱ ꓟ ꓔꓯ ꓐꓯ ꓢꓲ ꓠꓬꓲ ꓕꓯ ꓕꓲ ꓣꓳ ꓟ ꓡꓰ ꓗꓳ ꓓꓵꓽ ꓟꓽ ꓔꓲꓹ ꓔꓲꓹ ꓚꓬꓴ ꓟꓶ ꓡꓰꓳ꓿ ꓔꓲꓹ ꓟꓽ ꓛꓲ ꓕꓱ ꓡꓱ ꓐꓯˍ ꓫꓵ꓿ ꓕꓱ ꓙꓲ-ꓢꓴ ꓕꓱ ꓡꓱ ꓟꓸ ꓢꓴ ꓙꓳˍ ꓫꓵ꓿ ꓖꓳ ꓡꓱ ꓟꓲ ꓟꓸ ꓟꓲ ꓗꓪ ꓡꓳꓸ ꓠꓬꓲ ꓕꓯ ꓬꓰ-ꓢꓴ ꓦꓵꓻ ꓡ ꓟ ꓥ꓿ ꓮꓸ ꓫꓵ ꓦꓬꓼ ꓠꓬꓲ ꓗꓪ ꓦꓵꓻ ꓡ꓾ ꓙꓵꓽ ꓗ ꓦꓬꓼ ꓠꓬꓲ ꓗꓪ ꓦꓵꓻ ꓡ ꓫꓵꓽ ꓥ꓿ ꓖ-ꓡ-ꓕꓲ-ꓬ 4 ꓕꓱ 4 ꓝꓲꓸ ꓗꓪ ꓙꓵꓽ ꓗ ꓦꓬꓼ ꓠꓬꓲ ꓗꓪ ꓤ ꓟꓶ ꓤ ꓡꓰ ꓦꓵꓻ ꓡꓺꓳ ꓕꓱ ꓡꓱ ꓐꓯ ꓔ ꓥ꓿ ꓬꓰ-ꓢꓴ ꓫꓬꓽ ꓟ ꓡꓰ ꓮꓸ ꓫꓵ ꓦꓬꓼ ꓠꓬꓲ ꓗꓪ ꓫꓬꓽ꓾ ꓫꓵꓻˍ ꓟ ꓖꓶ ꓙꓵꓽ ꓗ ꓦꓬꓼ ꓠꓬꓲ ꓥ꓿ ꓙꓵꓽ ꓗ ꓡꓰ ꓙꓲꓽ ꓔꓬ ꓟ ꓦꓬꓼ ꓠꓬꓲ ꓗꓪ ꓫꓵꓻˍ ꓫꓵꓽ꓿ ꓬꓰ-ꓢꓴ ꓫꓵꓻ ꓢꓲ ꓠꓬꓲ ꓢꓲꓽ ꓫꓬ ꓦꓲ ꓗꓪ ꓟ ꓗꓳꓹ ꓛꓬ ꓡꓰ ꓗꓷ ꓡꓰ ꓐꓯˍ꓿ ꓗꓳꓹ ꓛꓬ ꓧꓽ ꓡꓰꓳ ꓐꓯˍ ꓕꓯ ꓖꓳ ꓕꓯ ꓢꓲ ꓠꓬꓲ ꓘꓶꓽ ꓫꓵꓽ ꓡꓱ ꓕꓲ ꓡꓶꓸ ꓟ ꓖꓴ ꓡꓰˍ ꓫꓵꓽ꓿ ꓪꓴ-ꓢ ꓔꓯ ꓕꓲ ꓙꓰ ꓟꓽ ꓓ ꓟ ꓗꓳꓹ ꓛꓬ ꓕꓱ ꓟ ꓧꓽ ꓡꓰ ꓫꓵꓽ꓿ ꓖꓳ ꓕꓯ ꓢꓲ ꓘꓶꓽ ꓫꓵꓽ ꓡꓱ ꓕꓲ ꓡꓶꓸ ꓟ ꓖꓴ ꓡꓰ ꓕꓯ ꓬꓰ-ꓢꓴ ꓢꓯꓸ ꓡ ꓕꓯ ꓠꓬ ꓮꓸ ꓫꓵ ꓦꓬꓼ ꓠꓬꓲ ꓗꓷ ꓡꓰꓳ꓿ ꓢꓯꓸ ꓡ ꓟ ꓬꓰ-ꓢꓴ ꓢꓯꓸ ꓡ ꓕꓯ ꓠꓬ ꓬꓲ ꓫꓵꓽ ꓕꓲ ꓡꓶꓸ ꓡꓶꓸ ꓡꓰꓳ꓿ ꓣꓱꓽ ꓛꓰ ꓦꓬꓼ ꓠꓬꓲ ꓥ ꓠꓬ ꓘꓴ ꓜꓲ ꓞꓳ ꓦꓬꓼ ꓠꓬꓲ ꓬꓲ ꓫꓵꓽ ꓕꓲ ꓡꓶꓸ ꓗꓪ ꓓꓵꓽ ꓡꓰꓳ꓿ ꓕꓱ ꓕꓲ ꓡꓶꓸ ꓗꓪ ꓓꓵꓽ ꓡꓰ ꓕꓯ ꓟ ꓑꓶꓸ ꓓꓴ ꓗꓳ ꓓꓱ ꓔꓲꓹ ꓠ ꓗꓹ ꓥ ꓐꓯˍ ꓟ ꓠꓬ ꓕꓯ ꓟꓸ ꓖꓶ ꓥ꓿ ꓟ-ꓕꓲ 20 ꓦꓲ 19 ꓝꓲꓸ ꓥ꓿ ꓮ ꓡꓲ ꓕꓯ ꓟꓸ ꓖꓶ ꓥ꓿ ꓫꓵꓻ ꓢꓲ ꓢꓯꓸ ꓡ ꓢꓲ ꓠꓬꓲ ꓟꓲ ꓠꓯ ꓗꓪ 40 ꓠꓬꓲ ꓔꓬ ꓟ ꓠꓯꓸꓼ ꓗꓪ ꓟꓸ ꓖꓶ ꓫꓵꓽ ꓥ ꓥ꓿ ꓮ ꓕꓯ ꓕꓱ ꓗꓪ ꓗꓳ ꓓꓱ ꓔꓲꓹ ꓐꓯˍ ꓟ ꓠꓬ ꓕꓵꓼ ꓪ ꓥ ꓟꓽ ꓥ꓿ ꓗꓳ ꓓꓱ ꓔꓲꓹ ꓕꓱ ꓡꓱ ꓐꓯˍ ꓕꓯ ꓕꓱ ꓟ ꓠꓬ ꓐꓹ ꓐ꓾ ꓠꓬꓲꓽ ꓠꓬ ꓮ ꓐꓲ꓾ ꓢ ꓠꓬ ꓢꓲꓽ ꓫꓬ ꓟ ꓦ꓾ ꓕꓯ ꓢ ꓟꓲ ꓗꓪ ꓐꓰ ꓗꓳ ꓓꓱ ꓔꓲꓹ ꓕꓱ ꓡꓱ ꓐꓯˍ ꓟ ꓠꓬ ꓕꓵꓼ ꓪ ꓥ ꓥ꓿ ꓗꓳ ꓓꓱ ꓔꓲꓹ ꓐꓯˍ ꓕꓯ ꓕꓱ ꓟ ꓠꓬ ꓕꓵꓼ ꓪ꓿ ꓕꓵꓼ ꓪ ꓥ ꓕꓯ ꓠꓬ ꓛꓳ ꓖꓶ ꓓ ꓟꓽ ꓛꓳ ꓖꓶ ꓓ ꓕꓱ ꓡꓱ ꓗꓹ ꓟꓽ ꓗꓹ꓿ ꓟꓽ ꓛꓳ ꓟꓽ ꓓ ꓥ ꓥ꓿ ꓕꓵꓼ ꓪ ꓥ ꓕꓯ ꓛꓳ ꓠ ꓗꓹ ꓫꓵꓽ꓿ ꓕꓱ ꓗꓪ ꓔꓲꓹ ꓟꓽ ꓛꓵ ꓔꓲ ꓕꓲ ꓣꓳ ꓟ ꓡꓰ ꓟꓽ ꓔꓲꓹ ꓔꓲ ꓬꓰ-ꓢꓴ ꓐꓰ ꓕꓲ ꓪꓽ ꓙꓰ ꓗꓷ ꓔꓲꓹ ꓟꓽ ꓛꓵ ꓐꓯˍ ꓕꓯ ꓖꓳ ꓟ ꓕꓵꓼ ꓪ ꓥ꓿ ꓓꓵꓽ ꓙ ꓚꓱꓹ ꓥ ꓥ꓿ ꓔꓲꓹ ꓟꓽ ꓛꓵ ꓐꓯˍ ꓟ ꓠꓬ ꓓꓵꓽ ꓙ ꓚꓱꓹ ꓥ ꓫꓵꓽ꓿ ꓡ ꓞꓳ ꓓꓵꓽ ꓙ ꓚꓱꓹ꓿ ꓮ ꓕꓯ ꓔꓲꓹ ꓐꓯˍ ꓟ ꓠꓬ ꓢꓯꓼ ꓟꓬ ꓢꓲ ꓒꓽ ꓬꓲ ꓕꓵꓼ ꓪ ꓥ ꓫꓵꓽ꓿ ꓖꓳ ꓡꓱ ꓠꓬꓲ ꓕꓵꓼ ꓪ ꓥ ꓕꓯ ꓠꓬ ꓛꓳ ꓠ ꓗꓹ ꓥ ꓥ꓿ ꓛꓳ ꓠꓯꓹ ꓡꓳ ꓐꓯ ꓡ ꓥ꓿ ꓟꓽ ꓛꓳ ꓕꓯ ꓛꓬ ꓡꓰ ꓟꓽ ꓛꓬ ꓡꓰ꓿ ꓕꓵꓼ ꓪ ꓥ ꓕꓯ ꓠꓬ ꓛꓳ ꓠ ꓗꓹ ꓟꓽ ꓛꓳ ꓐꓷˍ ꓠꓬ ꓛꓬ ꓡꓰ ꓫꓵꓽ꓿ ꓮ ꓕꓯ ꓔꓲꓹ ꓐꓯˍ ꓟ ꓕꓱ ꓟ ꓟꓲ ꓗꓳ ꓓꓱ ꓔꓲꓹ ꓕꓱ ꓡꓱ ꓐꓯˍ ꓟ ꓠꓬ ꓮ ꓡꓲ ꓫꓵꓽ ꓔꓯ ꓐꓯˍ꓿ ꓚꓲ ꓥꓳꓽ ꓗꓪ ꓠꓬ ꓕꓱ ꓕꓲ ꓘꓶꓽ ꓟ ꓐꓹ-ꓕꓲ-ꓣꓳ ꓐꓯ ꓔ ꓥ꓿ ꓦꓲ-ꓡꓲ ꓥꓳꓽ ꓗꓪ ꓥ ꓐꓹ-ꓕꓲ-ꓣꓳ ꓬꓲꓼ ꓕꓱ ꓡꓱ ꓐꓯˍ ꓫꓵꓽ꓿ ꓮ ꓕꓯ ꓐꓹ-ꓕꓲ-ꓣꓳ ꓐꓯˍ ꓟ ꓠꓬ ꓔꓲꓹ ꓔꓵꓸ ꓗꓷ ꓟ ꓔꓯ ꓐꓯ ꓫꓵꓽ ꓥ ꓥ꓿ ꓮꓸ ꓓꓯꓽ ꓢ ꓔꓲ ꓐꓴ ꓓꓳ ꓕꓯ ꓠꓬ ꓔꓲꓹ ꓓꓳ ꓫꓵꓽ ꓟꓽ ꓥ꓿ ꓬꓲ ꓘꓴꓽ ꓠꓯꓸꓼ ꓗꓪ ꓙꓲꓽ ꓓꓵꓽ ꓡꓰ ꓠ ꓗꓹ ꓫꓵꓽ꓿ ꓮꓸ ꓙꓬ ꓘꓴꓽ ꓗꓪ ꓙꓲꓽ ꓓꓵꓽ ꓡꓰ ꓠ ꓗꓹ ꓫꓵꓽ꓿ ꓐ-ꓑ-ꓕꓲ-ꓜꓳ ꓐꓯ ꓕꓯ ꓔꓲꓹ ꓔꓵꓸ ꓡꓰˍ ꓟ ꓐꓯ ꓘꓶꓽ ꓕꓱ ꓕꓲ ꓘꓶꓽ ꓟꓽ ꓦ ꓡꓱ ꓢꓲˍ ꓟꓲ ꓣꓱꓽ ꓫꓵꓽ ꓕꓲ ꓘꓶꓽ ꓥ ꓥ꓿ ꓟꓽ ꓦ ꓡꓱ ꓢꓲ ꓬꓲꓼ ꓔꓴ ꓕꓲ ꓘꓶꓽ ꓟ ꓠꓯ ꓮꓸ ꓠꓱ ꓟ ꓦꓬꓼ ꓠꓬꓲ ꓗꓪ ꓐꓯ ꓫꓵꓽ ꓥ꓿ ꓟꓽ ꓦ ꓡꓱ ꓢꓲ ꓠꓬ ꓮꓸ ꓫꓵ ꓔꓯ ꓣꓱꓽ ꓥ ꓐꓯ ꓕꓯ ꓟꓶ ꓠꓶˍ ꓐꓯ ꓕꓯ ꓢꓷꓸˍ꓿ ꓟꓶ ꓠꓶˍ ꓟ ꓟꓶ ꓠꓶˍ ꓐꓯ ꓕꓯ ꓢꓷꓸˍ ꓟ ꓥ꓿ ꓐꓴ ꓞꓶꓽ ꓕꓱ ꓟ ꓒꓴ ꓒꓴ ꓗꓹ ꓠꓬ ꓠꓯ ꓠꓯ ꓗꓷ ꓠ ꓢꓲꓽ ꓢꓲ ꓗꓷ ꓠ ꓠꓲꓹ ꓛꓵꓼ ꓗꓷ ꓠ ꓬꓲ ꓢꓰꓽ ꓠꓶˍ ꓟ ꓟꓶ ꓠꓶˍ ꓕꓯ ꓮꓽ ꓙꓵ ꓠꓯ ꓠꓯ ꓗꓪ ꓡ ꓝꓲ ꓠꓲꓹ ꓫꓵˍ ꓠꓬ ꓠꓯ ꓠꓯ ꓟ ꓗꓪ ꓙꓵꓽ ꓔꓲꓹ ꓩꓴ ꓕꓱ ꓡꓱ ꓬꓰ ꓠ ꓗꓹ ꓟ ꓗꓹ꓿ ꓕꓲ ꓐꓶꓽ ꓔꓲꓹ ꓩꓴ ꓠꓬ ꓕꓲ ꓐꓶꓽ ꓟ ꓠꓯ ꓡꓰ ꓕꓲ ꓐꓶꓽ ꓟ ꓟꓽ ꓠꓯ ꓡꓰ ꓟꓽ ꓗꓷ ꓡꓰ꓿ ꓗꓷ ꓡꓰ ꓥꓪ ꓙꓵꓽ ꓔꓲꓹ ꓔꓵꓸ ꓩꓴ ꓠ ꓗꓹ ꓫꓵꓽ꓿ ꓟꓶ ꓠꓶ ꓢꓴ ꓠꓬ ꓟꓶ ꓕꓱ ꓟ ꓔꓯ ꓙꓵꓽ ꓬꓲ ꓘꓴꓽ ꓠꓯꓸꓼ ꓗꓪ ꓔꓲ ꓒ ꓡꓰ ꓝꓲ ꓠ ꓗꓹ ꓫꓵꓽ꓿ ꓖꓳ ꓟ ꓔꓯ ꓐ-ꓑ-ꓕꓲ-ꓣꓳ ꓕꓱ ꓡꓱ ꓐꓯˍ ꓫꓵꓽ꓿ ꓝꓮꓲ ꓕꓲ ꓫꓵꓽ ꓐ-ꓑ-ꓕꓲ-ꓣꓳ ꓐꓯˍ ꓟ ꓠꓬ ꓑ ꓑ ꓜꓽˍ ꓟ ꓥ꓿ ꓑ ꓑ ꓮ ꓟꓶ ꓧꓶ ꓠꓴ ꓪꓽ ꓘꓶ ꓔ ꓑ ꓑ ꓜꓽ ꓔꓬ ꓥ ꓥ꓿ ꓗ ꓩꓯ ꓓꓳ ꓛꓬ ꓬꓲ ꓓꓳ ꓡ ꓚ ꓓꓳ ꓡ ꓚ ꓟ ꓗꓪ ꓑ ꓑ ꓔꓲꓹ ꓕꓱ ꓡꓱ ꓥ꓿ ꓕꓱ ꓔꓲꓹ ꓔꓲꓹ ꓢꓲ ꓠꓬꓲ ꓜꓽ ꓑ ꓑ ꓔꓲꓹˍ ꓟ ꓕꓱ ꓟ ꓟꓲ ꓑ ꓑ ꓕꓱ ꓟ ꓔꓯ ꓒ ꓡꓰˍ ꓟ ꓒ ꓡꓰˍ ꓮꓽ ꓙꓵ ꓒ ꓡꓰ ꓥ꓿ ꓑ ꓑ ꓔꓲꓹ ꓔꓲꓹ ꓔꓵꓸ ꓗꓷ ꓟ ꓔꓯ ꓐꓯ ꓫꓵꓽ꓿ ꓑ ꓑ ꓔꓲꓹ ꓐꓯ ꓑ ꓑ ꓗꓷ ꓘꓴ ꓠꓯꓸꓼ ꓗꓪ ꓔꓲ ꓮꓽ ꓙꓵ ꓒ ꓡꓰ ꓠ ꓔꓲꓹ ꓩ ꓫꓵꓽ꓿ ꓗ ꓩꓯ ꓘꓴ ꓔꓲ ꓗꓷ ꓗ ꓩꓯ ꓮꓽ ꓙꓵ ꓒ ꓡꓰ ꓠ ꓔꓲꓹ ꓫꓵꓽ꓿ ꓮ ꓕꓽ ꓖꓳ ꓡꓱ ꓬꓰˍ ꓟ ꓔꓯ ꓣꓱꓽˍ ꓟ ꓐꓯ ꓘꓶꓽ ꓥ ꓫꓵꓽ꓿ ꓮ ꓕꓽ ꓦ ꓡꓱ ꓢꓴ ꓐꓴ ꓣꓱꓽ ꓡ ꓕꓯ ꓔꓲꓹ ꓐꓯˍ ꓟ ꓕꓱ ꓟ ꓠꓬ ꓬꓰ-ꓢꓴ ꓫꓵꓻˍ ꓟ ꓬꓰ-ꓢꓴ ꓢꓯꓸ ꓬꓲꓼ ꓡ ꓟ ꓐꓰ ꓬꓰ-ꓢꓴ ꓔꓯ ꓔꓵꓸˍ ꓟ ꓥ꓿ ꓦ ꓡꓱ ꓢꓴ ꓐꓴ ꓐꓯ ꓠꓬ ꓬꓰ-ꓢꓴ ꓕꓲ ꓠꓬ ꓫꓵꓻˍ ꓟ ꓥ꓾ ꓠꓬꓲꓽ ꓠꓬ ꓔꓵꓸˍ ꓟ꓾ ꓢ ꓠꓬ ꓢꓯꓸ ꓬꓲꓼ ꓡ ꓟ ꓕꓱ ꓟ ꓔꓯ ꓔꓯꓺ ꓔ ꓫꓵꓽ ꓥ ꓥ꓿ ꓦ ꓡꓱ ꓢꓴ ꓐꓴ ꓖꓳ ꓓꓱ ꓔꓲꓹˍ ꓟ ꓠꓬ ꓖꓳ ꓡꓱ ꓥ ꓐꓷˍ ꓠꓬ ꓣꓳ-ꓟ ꓕꓳ ꓶ 6 ꓕꓱ 3 ꓝꓲꓸ ꓗꓪ ꓐꓰ 5 ꓝꓲꓸ ꓥꓳ ꓥ ꓕꓱ ꓟ ꓵ ꓡꓯ ꓥ꓿ ꓖꓳ ꓡꓱ ꓥ ꓟꓲ ꓬꓰ-ꓢꓴ ꓙꓲ-ꓢꓴ ꓠꓯꓸꓼ ꓗꓪ ꓖꓳ ꓓꓱ ꓔꓲꓹ ꓗꓷ ꓢꓴ ꓣꓳ ꓠꓬ ꓬꓲ ꓫꓵꓻˍ ꓟ ꓠꓯꓸꓼ ꓗꓪ ꓔꓲꓹ ꓓꓴꓽ ꓡꓰ ꓢꓴ ꓥ ꓟ ꓥꓪ ꓪꓽ ꓟꓽ ꓢꓷꓸ ꓡ꓿ ꓖꓳ ꓡꓱ ꓠꓬꓲ ꓣꓳ ꓠꓬ ꓖꓳ ꓓꓱ ꓔꓲꓹˍ ꓟ ꓗꓪ ꓐꓰ ꓬꓲ ꓮ ꓐꓲ ꓕꓲ ꓪꓽ ꓫꓵꓻ ꓢꓴ ꓔꓴ ꓗꓷꓳ꓿ ꓕꓱ ꓟ ꓠꓬ ꓐꓹ ꓐ ꓟꓲ ꓓꓳꓽ ꓙꓳˍ ꓟ ꓪꓽ ꓠꓬꓲˍ ꓟ ꓡꓰ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲˍ ꓟ ꓡꓰ ꓐꓰ ꓣꓳˍ ꓟꓲ ꓞꓳ ꓙꓳ ꓒꓵꓹ ꓫꓵꓽ ꓗꓪ ꓞꓳ ꓙꓳ ꓟꓴ ꓠꓹ ꓟ ꓥ ꓡꓳ꓿ ꓮ ꓡꓲ ꓐꓯ ꓠꓬ ꓬꓲ ꓫꓵꓻˍ ꓟ ꓬꓲ ꓫꓵꓻˍ ꓟ ꓔꓯ ꓐꓱꓼ ꓗꓪ ꓣꓳ ꓬꓲ ꓔꓯ ꓝꓱꓺ ꓡꓰˍ ꓠꓬ ꓢꓯꓸ ꓬꓲꓼ ꓡ ꓟ ꓗꓪ ꓟꓲ ꓬꓲ ꓔꓯ ꓝꓱꓺ ꓡꓰˍ ꓥꓳ꓿ ꓞꓳ ꓜꓳ ꓚꓱꓹ ꓫꓵꓼ ꓗꓪ ꓢꓯꓸ ꓔꓬ ꓟꓶ ꓠꓹ ꓟ ꓔꓲꓹ ꓔꓳ ꓫꓵꓽ ꓥ ꓣꓳ꓿ ꓔꓯ ꓔꓲꓹ ꓗꓷ ꓢꓴ ꓕꓲ ꓣꓳ ꓠꓬ ꓫꓵꓻˍ ꓟꓲ ꓙꓲ-ꓢꓴ ꓐꓰ ꓕꓲ ꓪꓺꓼ ꓫꓵꓻ ꓗꓷꓳ꓾ ꓔꓵꓸˍ ꓟꓲ ꓙꓲ-ꓢꓴ ꓐꓰ ꓕꓲ ꓪꓺꓼ ꓔꓵꓸ ꓗꓷꓳ꓾ ꓢꓯꓸ ꓬꓲꓼ ꓡ ꓟꓲ ꓙꓲ-ꓢꓴ ꓐꓰ ꓕꓲ ꓪꓺꓼ ꓢꓯꓸ ꓬꓲꓼ ꓡꓺꓳ꓿ ꓖꓳ ꓡꓱ ꓠꓬꓲ ꓣꓳ ꓔꓯ ꓙꓳ ꓬꓲ ꓙꓬ ꓗꓪ ꓔꓲꓹ ꓩ ꓟ ꓠꓬ ꓫꓵꓻˍ ꓟ ꓔꓯ ꓔꓯꓹ ꓔ ꓫꓵꓽ꓾ ꓔꓵꓸ ꓗꓷ ꓟ ꓔꓯ ꓔꓯꓹ ꓔ ꓫꓵꓽ꓾ ꓬꓲ ꓙꓬ ꓗꓪ ꓙꓳ ꓕꓲ ꓧꓪꓹ ꓓꓴ ꓡ ꓟ ꓠꓬ ꓢꓯꓸ ꓬꓲꓼ ꓡ ꓟ ꓔꓯ ꓔꓯꓹ ꓔ ꓫꓵꓽ꓿ ꓮ ꓕꓯ ꓢꓯꓸ ꓬꓲꓼ ꓡ ꓟ ꓕꓱ ꓟ ꓠꓬ ꓞꓳ ꓙꓳ ꓚꓱꓹ ꓫꓵꓼ ꓗꓪ ꓢꓯꓸ ꓔꓬ ꓠꓹ ꓟ ꓥ ꓣꓳ꓿ ꓧꓶꓸ ꓕꓯ ꓡꓱ ꓚꓱꓹ ꓗꓪ ꓫꓱꓽ ꓠꓹ ꓟ ꓟꓽ ꓥꓳ꓿ ꓬꓲ ꓫꓵꓼ ꓕꓲ ꓚꓱꓹ ꓗꓪ ꓫꓱꓽ ꓠꓹ ꓟ ꓢꓯꓸ ꓔꓬ ꓠꓹ ꓟ ꓔꓲꓹ ꓗꓷ ꓫꓵꓽ ꓥ꓿ ꓕꓱ ꓡꓱ ꓐꓯ ꓫꓵꓽ ꓗꓪ ꓠꓬ ꓔꓵꓸ ꓗꓷ ꓠꓬ ꓡ ꓞꓳ ꓡꓱ ꓫꓱꓹ ꓕꓱ ꓟ ꓔꓵꓸ ꓩꓴ꓾ ꓝꓴꓲ ꓬꓰ ꓠꓲꓹ ꓫꓵˍ ꓟ ꓬꓲ ꓫꓱꓽ ꓟ ꓔꓵꓸ ꓩꓴ ꓫꓵꓸ ꓝꓲ꓿ ꓮ ꓕꓯ ꓢꓯꓸ ꓬꓲꓼ ꓡ ꓟ ꓠꓬ ꓬꓲ ꓫꓵꓼ ꓠꓯꓸꓼ ꓗꓪ ꓞꓳ ꓙꓳ ꓚꓱꓹ ꓫꓵꓼ ꓗꓪ ꓢꓯꓸ ꓬꓲꓼ ꓡꓺꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓔꓲꓹ ꓟ ꓕꓱ ꓟ ꓠꓬ ꓮꓽ ꓟ ꓟꓲ ꓛꓳ ꓠ ꓗꓹ ꓫꓵꓽ ꓥ꓾ ꓕꓵꓼ ꓪ ꓥ ꓥ꓿ ꓮ ꓕꓯ ꓖꓳ ꓓꓱ ꓔꓬ ꓟ ꓟꓲ ꓬꓳ-ꓦ ꓡꓰ ꓔꓬ ꓟ ꓗꓷ ꓙꓳ ꓥ ꓥ꓿ ꓬꓳ-ꓦ ꓡꓰ ꓔꓬ ꓟ ꓐꓲ ꓜꓲˍ ꓟꓽ ꓐꓲ ꓜꓲˍ꓾ ꓕꓵꓼ ꓪ ꓟꓽ ꓥ ꓥ꓿ ꓕꓱ ꓟ ꓠꓬ ꓬꓳ-ꓦ ꓡꓰ ꓔꓲꓹ ꓖꓶˍ ꓟ ꓠꓬ ꓓꓵꓽ ꓙ ꓒꓳꓹ ꓬꓲꓼ ꓡ ꓟ ꓢꓷꓸ ꓡꓰ ꓓꓴˍ ꓡꓰ ꓥ꓿ ꓮ ꓕꓯ ꓬꓰ-ꓢꓴ ꓡꓰ ꓖꓶ ꓔ ꓟ ꓕꓵꓼ ꓪ ꓠꓬ ꓕꓱ ꓗꓪ ꓙꓳˍ ꓟ ꓥ ꓥ꓿ ꓖꓳ ꓡꓱ ꓠꓬꓲ ꓬꓰ-ꓢꓴ ꓡꓰ ꓖꓶ ꓔ ꓟ ꓕꓵꓼ ꓪ ꓔꓯ ꓛꓳ ꓠ ꓗꓹ ꓫꓵꓽ꓿ ꓬꓳ-ꓦ ꓡꓰ ꓔꓲꓹ ꓔ ꓢꓴ ꓔꓯ ꓡꓰ ꓒꓳ-ꓡꓳ ꓡꓰ ꓕꓲ ꓧꓪꓹ ꓔꓲꓹ ꓖꓶˍ ꓥ ꓥ꓿ ꓕꓱ ꓟ ꓠꓬ ꓝꓲ ꓓꓴ ꓕꓳ ꓶ 19 ꓕꓱ ꓗꓪ ꓙꓳˍ ꓥ ꓥ꓿ ꓬꓰ-ꓢꓴ ꓡꓰ ꓐꓯ ꓔ ꓟ ꓠꓯꓸꓼ ꓗꓪ ꓔꓲꓹ ꓠ ꓗꓹ ꓫꓵꓽ꓿ ꓖꓳ ꓡꓱ ꓠꓬꓲ ꓟꓽ ꓔꓲꓹ ꓔꓲꓹ ꓮ ꓙꓵ ꓕꓱ ꓡꓱ ꓧꓶ ꓗꓷ ꓕꓯ ꓖꓳ ꓓꓱ ꓔꓲꓹ ꓔ ꓫꓵꓽ ꓥ ꓟꓽ ꓥ ꓥ꓿ ꓖꓳ ꓟ ꓖꓳ ꓓꓱ ꓔꓲꓹ ꓔ ꓫꓵꓽ ꓟꓽ ꓥ꓿ ꓡ ꓞꓳ ꓔꓱꓹ ꓔꓯ ꓠꓱꓸ ꓦꓱꓽ ꓧꓶꓽ ꓕꓱ ꓡꓱ ꓧꓶ ꓢꓲ ꓠꓬꓲ ꓔꓱꓹ ꓔ ꓟꓽ ꓔꓱꓹ ꓥ꓿ ꓬꓲ ꓘꓴ ꓠꓯꓸꓼ ꓗꓪ ꓔꓱꓹ ꓩꓴ ꓠ ꓗꓹ ꓥ꓿ ꓖꓳ ꓟ ꓡꓰ ꓐꓰ ꓖꓳ ꓓꓱ ꓔꓲꓹ ꓥ ꓟꓲ ꓮꓸ ꓙꓵ ꓘꓴꓽ ꓗꓪ ꓔꓲꓹ ꓠ ꓗꓹ ꓥ꓿ ꓕꓱ ꓟ ꓠꓬ ꓬꓰ-ꓢꓴ ꓡꓰ ꓖꓶ ꓔ ꓟ ꓕꓵꓼ ꓪ ꓥꓳ꓿ ꓕꓱ ꓡꓱ ꓕꓳ ꓬꓰ ꓗꓷ ꓐꓷˍ ꓠꓬ ꓚꓬꓴ ꓟꓶ ꓢꓴ ꓕꓲ ꓪꓽ ꓒꓬꓱꓼ ꓡꓳ꓿ ꓚꓬꓴ ꓟꓶ ꓢꓴ ꓕꓲ ꓪꓽ ꓠꓬ ꓮꓸ ꓫꓵ ꓚꓱꓹ ꓗꓪ ꓢꓯꓸ ꓔꓬ ꓠꓹ ꓟ ꓥ ꓐꓯˍ꓾ ꓢꓯꓼ ꓟꓬ ꓫꓵꓼ ꓗꓪ ꓢꓯꓸ ꓔꓬ ꓠꓹ ꓟ ꓥ꓿ ꓕꓱ ꓡꓱ ꓐꓯ ꓔ ꓥ ꓥ꓿ ꓠꓽ ꓠꓬꓲ ꓓꓴ ꓙꓳˍ꓿ ꓘꓶꓸ ꓕꓯ ꓗꓳ ꓓꓵꓽ ꓔꓲꓹ ꓖꓶ ꓕꓽ ꓠꓲ ꓪꓽ ꓘꓶꓸ ꓓꓴꓽ ꓙꓽ ꓟꓽ ꓑꓲ ꓑꓲˍ ꓔ ꓕꓽ ꓟꓽ ꓙꓲ ꓕꓶꓻ ꓬꓰ ꓕꓽ ꓔꓲꓹ ꓖꓶ ꓢꓲ ꓠꓬꓲ ꓟꓴ ꓢꓲ ꓠꓬꓲ ꓟ ꓙꓲ ꓬꓰ ꓥꓳ ꓐꓯ ꓢꓲ ꓠꓬꓲ ꓗꓳ ꓓꓵꓽ ꓟꓲꓽ ꓐꓹ ꓔꓲ ꓢꓴ ꓐꓰ ꓙꓳ ꓫꓵꓽ ꓖꓶ ꓠꓬꓲ ꓑ ꓙꓽ ꓠꓬ ꓟꓳꓽ ꓡꓳꓽ ꓟꓳꓽ ꓠꓬ ꓟ ꓗꓴꓸ ꓠꓬꓲ ꓗꓴꓸ ꓟ ꓠꓽ ꓔꓯ ꓕꓲ ꓢꓯꓼ ꓢꓴ ꓪꓴꓸ ꓤ ꓠꓽ ꓔꓯ ꓗꓸ ꓟꓽ ꓘꓴ ꓛꓬ ꓟꓲ ꓟꓽ ꓪꓴꓸ ꓡꓰ ꓐꓳ ꓓꓴ ꓙꓽ ꓓꓳ ꓡ ꓟ ꓡꓰ ꓮ ꓡꓲ ꓮ ꓡꓲ꓿ ꓗꓪ ꓓꓵꓽ ꓠꓬꓲꓽ ꓧꓪꓸ ꓔꓲꓹ ꓟ ꓠꓬ ꓝꓲ ꓓꓴ 19 ꓥ ꓫꓵꓽ ꓝꓲ ꓔꓯ ꓗꓪ ꓬꓳ-ꓦ ꓢꓲ ꓤ 12 ꓣꓳ ꓥ꓿ ꓬꓳ-ꓦ ꓢꓲ ꓤ 12 ꓣꓳ ꓕꓱ ꓟ ꓔꓯ ꓠꓬ ꓗꓳ ꓓꓵꓽ ꓔꓲꓹ ꓖꓶˍ ꓥ ꓥ꓿ ꓒꓳ-ꓡꓳ ꓡꓰ ꓔꓲꓹ ꓖꓶˍ ꓫꓵꓽ꓿ ꓮꓸ ꓫꓵ ꓑꓶꓸ ꓓꓴ ꓥ ꓐꓯˍ ꓕꓯ ꓬꓳ-ꓦ ꓡꓰ ꓔꓲꓹ ꓔ ꓟ ꓠꓬ ꓢꓲꓽ ꓫꓬ ꓟ ꓦ ꓟꓽ ꓟꓶˍ ꓫꓵꓽ꓿ ꓦ ꓗꓪ ꓖꓶ ꓫꓬꓹ ꓦꓵ ꓟꓶˍ ꓟ ꓖꓶ ꓟꓽ ꓥ ꓫꓵꓽ꓿ ꓮꓸ ꓫꓵ ꓥ ꓐꓯˍ ꓕꓯ ꓬꓳ-ꓦ ꓡꓰ ꓔꓲꓹ ꓔ ꓟ ꓠꓬ ꓓꓵꓽ ꓙ ꓒꓳꓹ ꓬꓲꓼ ꓡꓺꓳ ꓠꓲꓹ ꓟ ꓡꓶꓸ ꓗꓷꓳ ꓐꓯˍ ꓟ ꓬꓲ ꓢꓷꓸ ꓡꓰ ꓓꓴˍ ꓓꓰꓽ ꓥ ꓫꓵꓽ꓿ ꓖꓳ ꓕꓲ ꓜꓴꓻ ꓟ ꓠꓬ ꓬꓰ-ꓢꓴ ꓔꓯ ꓘꓴꓻ ꓣꓴ ꓠꓹ ꓟ ꓙꓽ ꓖꓶ ꓔ ꓫꓵꓽ꓿ ꓖꓳ ꓡꓱ ꓠꓬꓲ ꓬꓰ-ꓢꓴ ꓬꓲ ꓓꓳꓽ ꓑ ꓙꓽ ꓗꓷ ꓕꓯ ꓖꓳ ꓕꓲ ꓜꓴꓻ ꓟ ꓠꓬ ꓬꓰ-ꓢꓴ ꓔꓯ ꓙꓲ ꓢꓲ ꓠꓬꓲ ꓬꓰ-ꓢꓴ ꓡꓰ ꓐꓯˍ ꓟ ꓡꓰ ꓐꓰ ꓐꓹ-ꓒ-ꓕꓲ-ꓣꓳ ꓬꓰ ꓠ ꓗꓹ ꓫꓵꓽ꓿ ꓫꓬꓹ ꓦꓵ ꓢꓶꓽ ꓠ ꓗꓹ ꓫꓵꓽ꓿ ꓔꓯ ꓗꓪ ꓡꓰ ꓟꓳꓻ ꓥ ꓥ ꓕꓱ ꓡꓱ ꓠꓬꓲꓽ ꓧꓪꓹ ꓔꓲꓹ ꓔ ꓟ꓿ ꓮ ꓕꓯ ꓮ ꓟꓶ ꓝꓮꓲ ꓕꓲ ꓫꓵꓽ ꓐꓯ ꓠꓬ ꓧꓶꓻ ꓔ ꓢꓴ ꓥ꓿ ꓧꓶꓻ ꓔ ꓢꓴ ꓕꓱ ꓕꓲ ꓧꓳꓽ ꓟ ꓗꓳ ꓓꓵꓽ ꓔꓲꓹ ꓖꓶ ꓡꓯ ꓐꓯ ꓠꓬ ꓔꓲꓹ ꓖꓶ ꓔ ꓥ꓿ ꓮ ꓡꓲ ꓐꓯ ꓠꓬ ꓮ ꓙꓬ ꓕꓱ ꓡꓱ ꓧꓶꓻ ꓔ ꓟ ꓠꓬ ꓗꓳ ꓓꓵꓽ ꓔꓲꓹ ꓔ ꓟ ꓟꓽ ꓥ꓿ ꓟꓸ ꓟꓲ ꓔꓯ ꓟꓲ ꓟꓽ ꓧꓳꓹ꓿ ꓟꓸ ꓟꓲ ꓗꓪ ꓣꓱꓽ ꓔ ꓟ ꓠꓬ ꓐꓹ-ꓒ-ꓕꓲ-ꓣꓳ ꓣꓱꓽ ꓔ ꓫꓵꓽ꓿ ꓕꓱ ꓡꓱ ꓧꓶꓻ ꓟꓽ ꓐꓯ ꓔ ꓫꓵꓽ꓿ ꓟꓸ ꓑꓶꓸ ꓓꓴ ꓧꓶꓻ ꓦ ꓢꓴ ꓮ ꓙꓬ ꓧꓶꓻ ꓦ ꓢꓴ ꓔꓯ ꓠꓬ ꓔꓲꓹ ꓖꓶ ꓡꓯ ꓐꓯ ꓕꓯ ꓔꓲꓹ ꓖꓶ ꓓꓻ ꓥ꓿ ꓮ ꓟꓶ ꓔꓲ ꓜꓶꓻ ꓗꓪ ꓐꓯ ꓠꓬ ꓬꓳ-ꓦ ꓡꓰ ꓔꓲꓹ ꓔ ꓢꓴ ꓠꓬ ꓟꓽ ꓙꓳ ꓡꓰꓳ ꓥ꓿ ꓬꓳ-ꓦ ꓡꓰ ꓫꓵꓻ ꓖꓴ ꓬꓲ ꓔꓲꓹ ꓔ ꓢꓴ ꓬꓲ ꓫꓵꓻ ꓖꓴ ꓡꓰꓳ꓿ ꓪꓴ-ꓢ ꓟꓸ ꓒ ꓕꓲ ꓫꓵꓽ ꓧꓶꓽ ꓠꓯꓹ ꓠꓽ ꓮꓸ ꓙꓬ ꓟꓽ ꓣꓳ ꓢꓲ ꓠꓲ ꓒꓲ ꓕꓲ ꓕꓲ ꓗꓪ ꓒꓲ ꓕꓲ ꓫꓵꓽ ꓢꓴ ꓠꓬ ꓔꓯ ꓕꓲ ꓩꓴ ꓐꓯˍ ꓟ ꓮꓸ ꓙꓬ ꓟꓽ ꓣꓳ ꓢꓲ ꓗꓴ ꓓꓵꓽ ꓔꓲꓹ ꓠꓯꓹ ꓢꓴ ꓟ ꓗꓳ ꓓꓵꓽ ꓔꓲꓹ ꓔ ꓟ ꓕꓱ ꓟ ꓧꓶꓸˍ ꓟ ꓕꓲ ꓫꓵꓽ ꓥ ꓕꓯ ꓝꓮꓲ ꓧꓳꓸ ꓕꓲˍ ꓟ ꓶ ꓕꓲ ꓫꓵꓽ ꓙꓳˍ ꓥꓳ꓿ ꓬꓲ ꓐꓲꓽ ꓐꓳ ꓔ ꓫꓵꓽ ꓡꓰ ꓙꓳ ꓥ ꓥ꓿ ꓕꓱ ꓟ ꓔꓱꓹ ꓠꓬꓲ ꓕꓯ ꓬꓲ ꓙꓬ ꓟꓽ ꓙꓳ ꓟꓵꓽ ꓗꓪ ꓣꓱꓽ ꓫꓵꓽ ꓥ ꓠ ꓔ ꓮꓽ ꓠꓱ ꓟ ꓦꓬꓼ ꓠꓬꓲ ꓗꓪ ꓖꓶ ꓕꓲ ꓮꓽ ꓙꓬ ꓧꓳꓸ ꓕꓲˍ ꓣꓱꓽ ꓖꓶ ꓮꓽ ꓙꓵ ꓒ ꓡꓰˍ ꓥ ꓖꓳ ꓟ ꓖꓶ ꓪꓴꓸ ꓓꓵ ꓮꓽ ꓙꓬ ꓧꓳꓸ ꓕꓲ ꓖꓶ ꓠꓬ ꓮꓽ ꓙꓬ ꓠꓬ ꓮꓽ ꓙꓵ ꓕꓲ ꓗꓳ ꓓꓵꓽ ꓓꓵ ꓒ ꓡꓰˍ ꓫꓵꓽ ꓥ ꓥ꓿ ꓠꓴ ꓟꓲꓽ ꓗꓪ ꓠꓱ ꓕꓯ ꓗꓳ ꓓꓵꓽ ꓔꓲꓹ ꓟ ꓔꓯ ꓔꓱꓹ ꓠꓬꓲ ꓕꓯ 1940 ꓘꓳꓼ 50 ꓘꓳꓼ ꓖꓽ ꓡꓯꓼ ꓖꓽ ꓙꓲ ꓪ ꓥ꓿ ꓗꓳꓹ ꓛꓬ ꓔ ꓟ ꓟꓽ ꓓꓳ ꓡ ꓧꓶꓸ ꓕꓯ ꓗꓪ ꓗꓳ ꓓꓵꓽ ꓔꓲꓹ ꓟ ꓔꓱꓹ ꓠꓬꓲ ꓕꓯ ꓙꓬ ꓝꓲꓸ ꓗꓪ ꓔꓲꓹ ꓢꓴ ꓠꓬ ꓕꓲ ꓣꓳ ꓔꓲꓹ ꓗꓷ ꓠꓬ ꓓꓳ ꓡ ꓠꓬ ꓮꓸ ꓔꓳꓸ ꓝꓲ ꓗꓳꓸ ꓡꓱꓻ ꓡꓰꓳ ꓐꓯ ꓕꓯ ꓢꓲ ꓕꓲ ꓧꓪꓹ ꓝꓮꓲ ꓕꓲ ꓣꓳ ꓔꓲꓹ ꓕꓱ ꓡꓱ ꓬꓰ ꓣꓳ ꓔꓲꓹ ꓠ ꓗꓹ ꓥ ꓐꓯˍ ꓟ ꓑꓶꓸ ꓓꓴ ꓮꓽ ꓠꓱ ꓟ ꓦꓬꓼ ꓠꓬꓲ ꓗꓪ ꓪꓴꓸ ꓡꓰ ꓟꓲ ꓧꓳꓸ ꓕꓲ ꓔ ꓫꓵꓽ ꓔꓯ ꓔꓲꓹ ꓖꓶ ꓡꓰ ꓐꓯˍ ꓟꓲ ꓮꓽ ꓡ ꓔꓲꓹ ꓖꓶ ꓓꓻ ꓥ ꓕꓱ ꓟ ꓶ ꓮꓽ ꓙꓬ ꓘꓴꓻ ꓓꓵꓽ ꓡꓰ ꓟ ꓠꓬ ꓟꓽ ꓥ ꓢꓰꓽ ꓥ꓿ ꓮ ꓕꓯ ꓟꓶ ꓧꓶ ꓢꓴ ꓕꓱ ꓟ ꓗꓷ ꓚ ꓟꓲꓽ ꓗꓪ ꓡꓳꓸ ꓠꓬꓲ ꓕꓯ ꓠꓬ ꓮ ꓙꓰ ꓟꓽ ꓙꓳ ꓟꓵꓽ ꓗꓪ ꓝꓮꓲ ꓠꓬ ꓠꓻ ꓢꓴ ꓒꓬꓽ ꓢꓴ ꓮꓽ ꓡ ꓫꓬꓼ ꓮꓽ ꓡ ꓫꓬꓼ ꓗꓹ ꓫꓵꓽ ꓥ꓿ ꓠꓻ ꓢꓴ ꓒꓬꓽ ꓢꓴ ꓔꓯ ꓠꓬ ꓔꓲꓹ ꓖꓶ ꓟꓽ ꓓ ꓠ ꓗꓹ ꓫꓵꓽ ꓡ ꓞꓳ ꓔꓯ ꓮ ꓙꓰ ꓖꓶ ꓙꓳ ꓶꓼ ꓜꓲ ꓗꓹ ꓫꓵꓽ ꓗꓷ ꓡꓰ ꓥꓳ ꓐꓯ ꓠꓬ ꓧꓶ ꓖꓶ ꓫꓵꓽ ꓥ ꓟ ꓔꓯ ꓫꓱ ꓥ ꓥ꓿ ꓮ ꓙꓰ ꓧꓶ ꓫꓵꓽ ꓗꓴ ꓓꓵꓽ ꓔꓬ ꓟ ꓢꓪ ꓡꓯ ꓕꓲ ꓐꓯ ꓢꓲ ꓥ꓿ ꓖꓳ ꓡꓱ ꓬꓰ ꓫꓵꓽ ꓔꓯ ꓫꓱ ꓖꓳ ꓡꓱ ꓟꓲ ꓕꓱ ꓡꓱ ꓬꓰ ꓔ ꓢꓴ ꓔꓯ ꓠꓬ ꓔꓲꓹ ꓖꓶ ꓠ ꓗꓹ꓿ ꓖꓳ ꓡꓱ ꓟꓲ ꓔꓲꓹ ꓗꓷ ꓫꓵꓽ ꓕꓲ ꓪꓽ ꓔꓯ ꓔꓲꓹ ꓟꓽ ꓜꓳꓽ ꓐꓯ ꓢꓲ ꓝꓮꓲ ꓕꓲ ꓧꓪꓹ ꓔꓬ ꓐꓯ ꓟ ꓠꓬ ꓟꓸ ꓟꓲ ꓔꓯ ꓠꓬ ꓟꓽ ꓧꓳꓹ ꓡ꓿ ꓮ ꓡꓲ ꓐꓯ ꓠꓬ ꓟꓲ ꓠꓯ ꓕꓱ ꓟ ꓗꓪ ꓡ ꓞꓳ ꓦꓵꓻ ꓡ ꓔꓯ ꓦꓵꓻ ꓟꓽ ꓜꓳꓽ ꓜꓳꓽ ꓦꓵꓻ ꓡ ꓢꓴ ꓖꓶ ꓙꓳ ꓥ ꓥ꓿ ꓦꓵꓻ ꓜꓳꓽ ꓜꓳꓽ ꓦꓵꓻ ꓡ ꓢꓴ ꓙꓳ꓿ ꓕꓲ ꓐꓱ ꓠꓬ ꓘꓶꓽ ꓢꓲ ꓦꓵꓻ ꓡ ꓢꓴ ꓙꓳ꓿ ꓥ ꓕꓲ ꓐꓱ ꓠꓬ ꓬꓲ ꓟꓸ ꓟ ꓦꓵꓻ ꓡ ꓕꓯ ꓬꓲ ꓟꓸ ꓟ ꓡꓰ ꓫꓵꓻ ꓤꓯꓹ ꓤ ꓠꓱ ꓟ ꓦꓵꓻ ꓜꓳꓽ ꓦꓵꓻ ꓟꓽ ꓜꓳꓽ ꓔꓯ ꓮꓽ ꓘꓶꓸ ꓫꓸ ꓙꓵ ꓢꓲ ꓦꓵꓻ ꓡ ꓫꓵꓽ ꓡꓰ ꓙꓳ꓿ ꓮ ꓡꓲ ꓢꓲ ꓦꓵꓻ ꓡ ꓥ ꓟꓲ ꓦꓵꓻ ꓡ ꓕꓯ ꓠꓬ ꓡ ꓞꓳ ꓕꓲ ꓣꓳ ꓒꓬꓱꓼ ꓡ ꓫꓵꓽ꓿ ꓖꓳ ꓟ ꓡꓰ ꓐꓰ ꓬꓰ-ꓢꓴ ꓠꓯꓸꓼ ꓗꓪ ꓗꓴ ꓓꓵꓽ ꓔꓲꓹ ꓗꓷ ꓢꓴ ꓕꓲ ꓣꓳ ꓠꓬ ꓠꓴ ꓮꓽ ꓘꓶꓸ ꓙꓲ ꓟꓽ ꓗꓴꓸ ꓢꓲ ꓔꓲꓹ ꓗꓷ ꓐꓯˍ ꓟꓲ ꓠꓴ ꓗꓸ ꓠꓯꓸ ꓙꓲ ꓗꓴꓸ ꓡ ꓕꓯ ꓙꓲ ꓢꓲ ꓠꓬꓲ ꓖꓳ ꓕꓲ ꓚꓱꓹ ꓗꓪ ꓫꓱꓽ ꓙꓰ ꓐꓷˍ ꓠꓬ ꓝꓮꓲ ꓕꓲ ꓧꓪ ꓠꓬ ꓡ ꓔꓲꓹ ꓟꓽ ꓛꓵꓳ꓿ ꓠꓲꓹ ꓟ ꓡꓶꓸ ꓓꓵꓽ ꓙ ꓒꓳꓹ ꓬꓲꓼ ꓡ ꓢꓲ ꓠꓬꓲ ꓟꓽ ꓜꓳꓽ ꓡꓰ ꓟ ꓛꓬ ꓣꓱꓸ ꓢꓲ ꓠꓬꓲ ꓢꓲ ꓒꓽ ꓗꓸ ꓠꓯꓸ ꓛꓳ ꓙꓰˍ ꓐꓷˍ ꓠꓬ ꓐꓲ ꓜꓲꓼˍ ꓥ ꓕꓱ ꓡꓱ ꓓꓵꓽ ꓙꓽˍ ꓥ ꓥ꓿ ꓬꓰ-ꓢꓴ ꓖꓶ ꓠꓬꓲꓽ ꓗꓪ ꓟꓽ ꓫꓵ ꓥ꓿ ꓗꓪ ꓫꓵꓽ ꓙꓽ ꓠꓹ ꓟ ꓗꓴꓸ ꓓꓴ ꓖꓳ ꓟ ꓡꓯꓸ ꓛꓳ ꓗꓪ ꓟꓸ ꓡꓯ꓿ ꓟꓸ ꓕꓳ ꓕꓲ ꓗꓹ ꓒꓱ ꓗꓪ ꓟ ꓮ ꓟꓶ ꓞꓳ ꓠꓯ ꓟꓵꓽ ꓮ-ꓩ-ꓣꓲ-ꓗ ꓟꓵꓽ ꓗꓪ ꓬꓲ ꓪꓽ ꓟꓵꓽ ꓗꓪ ꓙꓬ ꓘꓶꓽ ꓫꓬ ꓗꓴꓸ ꓡ ꓟꓲ ꓬꓰ-ꓢꓴ ꓕꓳ ꓪꓽ ꓟ ꓪꓴꓸ ꓡ ꓡꓲ ꓐ ꓡ ꓡꓲ ꓙꓬ ꓘꓶꓽ ꓢꓲ ꓔꓲ ꓥ ꓪꓴꓸ ꓡꓰ ꓗꓹ ꓪ ꓪꓴꓸ ꓪꓴꓸ ꓖꓳ ꓡꓱ ꓠꓬꓲ ꓮ ꓙꓬ ꓟꓽ ꓙꓳ ꓥ ꓟꓲ ꓙꓳ ꓫꓵꓽ ꓗꓪ ꓙꓰ ꓢꓲ ꓔꓲ ꓠ ꓗꓹ ꓥꓳ ꓥ꓿ ꓖꓲ ꓛꓲ ꓟꓽ ꓓꓻ ꓫꓵꓽ ꓟꓽ ꓥ ꓟꓶ ꓠꓬ ꓖꓲ ꓛꓲ ꓓ ꓥ꓿ ꓮ ꓙꓬ ꓙꓳ ꓖꓴ ꓗꓪ ꓠꓽ ꓠꓬꓲ ꓢꓲ ꓠꓬꓲ ꓖꓲ ꓟꓽ ꓘꓴ ꓐꓯ ꓠꓬ ꓔꓲꓹ ꓗꓷ ꓠꓬ ꓫꓵꓻ ꓠ ꓔ ꓐꓯ ꓠꓬ ꓮ ꓡꓲ ꓟꓽ ꓬꓰ ꓪ ꓟ ꓠꓲ ꓬꓲ ꓙꓲˍ ꓟ ꓔꓯ ꓛꓳ ꓝꓲˍ ꓥ ꓖꓳ ꓟ ꓠꓬ ꓫꓵꓻ ꓐꓷˍ ꓟꓲ ꓗꓳ ꓓꓱ ꓟꓽ ꓔꓲꓹ ꓔꓲꓹ ꓫꓵꓻ ꓐꓷˍ ꓟꓲ ꓬꓲ ꓙꓲ ꓗꓷ ꓐꓷˍ ꓠꓬ ꓦ ꓡꓱ ꓢꓴ ꓡꓰ ꓔꓲ ꓔꓵꓸ ꓖꓶ ꓠ ꓗꓹ ꓥꓳ ꓡꓰ ꓥ ꓖꓶ ꓥ꓿ ꓮ ꓟꓶ ꓕꓲ ꓘꓶꓽ ꓗꓪ ꓢꓳ ꓙꓰ ꓠꓲꓹ ꓫꓵˍ ꓟ ꓠꓬ ꓙꓲ ꓗꓷ ꓢꓴ ꓕꓲ ꓣꓳ ꓠꓬ ꓖꓳ ꓓꓱ ꓟꓽ ꓔꓲꓹˍ ꓟꓲ ꓓꓻ ꓡ꓿ ꓖꓳ ꓓꓱ ꓔꓲꓹ ꓗꓷ ꓓꓻ ꓟꓽ ꓓ꓾ ꓟꓽ ꓔꓲꓹ ꓗꓷ ꓓꓻ꓿ ꓕꓱ ꓡꓱ ꓐꓯˍ ꓟ ꓔꓯ ꓓꓵꓽ ꓙ ꓠꓬꓲ ꓡꓯ ꓥ꓿ ꓙꓲ ꓗꓷ ꓢꓴ ꓕꓲ ꓣꓳ꓾ ꓬꓰ-ꓢꓴ ꓔꓯ ꓙꓲ ꓢꓴ ꓕꓲ ꓣꓳ ꓠꓬ ꓟꓽ ꓔꓲꓹˍ ꓟꓲ ꓓꓻ ꓡ꓾ ꓔꓲꓹˍ ꓟꓲ ꓓꓻ ꓡ꓿ ꓕꓱ ꓡꓱ ꓐꓯ ꓫꓵꓽ ꓥ꓿ ꓟꓽ ꓔꓲꓹˍ ꓟꓲ ꓓꓻ ꓡꓳ꓿ ꓙꓲ-ꓢꓴ ꓙꓳˍ ꓥ ꓥ꓿ ꓟꓸ ꓟꓲ ꓝꓲꓸ ꓡꓰ ꓟ ꓣꓱꓽˍ ꓐꓯˍ ꓕꓯ ꓡꓴꓽ ꓘꓹ 23 ꓕꓱ 44 43 ꓕꓱ ꓟ ꓣꓱꓽˍ ꓥ ꓥ꓿ ꓟꓸ ꓟꓲ ꓝꓲꓸ ꓕꓱ ꓟ ꓣꓱꓽ ꓢꓲ ꓠꓬꓲ ꓟꓽ ꓔꓲꓸˍ ꓟꓲ ꓓ ꓥ ꓕꓱ ꓡꓰ ꓙꓲꓻ ꓢꓴ ꓙꓳˍ ꓥ ꓥ꓿ ꓟꓸ ꓟꓲ ꓖꓳ ꓟ ꓵ ꓠꓬ ꓡꓰ ꓐꓯˍ꓿ ꓛꓬ ꓢꓴ ꓠꓱꓸ ꓐꓯ ꓕꓲ ꓣꓳ ꓠꓬ ꓬꓲ ꓔꓯ ꓒ ꓢꓲ ꓣꓳ ꓠꓽ ꓛꓬ ꓒꓵꓽ ꓕꓲ ꓡꓬꓹ ꓟꓴ ꓢꓴ ꓥ ꓡꓳ꓿ ꓪꓴ-ꓢ ꓔꓯ ꓠꓴ ꓟꓽ ꓚꓬꓴˍ ꓡ꓿ ꓣꓳ ꓠꓽ ꓣꓳ ꓬꓲꓻ ꓗꓷ ꓟ ꓐꓰ ꓕꓲ ꓡꓬꓹ ꓐꓱ ꓙꓳ ꓟ ꓐꓯ ꓐꓯ ꓟꓴ ꓛꓬ ꓒꓵꓽ ꓟꓶ ꓓꓰꓽ ꓙꓳ ꓢꓴ ꓥꓳ꓿ ꓖꓳ ꓡꓱ ꓥ ꓟꓲ ꓡ ꓞꓳ ꓕꓲ ꓣꓳ ꓠꓽ ꓟꓽ ꓙꓲˍ ꓟ ꓮꓸ ꓫꓵˍ ꓟꓲ ꓟꓽ ꓬꓰ ꓠꓬꓲ ꓐꓯ ꓖꓶˍ ꓡꓳ꓿ ꓖꓳ ꓡꓱ ꓢꓲ ꓬꓲ ꓡꓰ ꓬꓰ-ꓢꓴ ꓠꓴ ꓗꓴꓷꓼ ꓟꓶ ꓡꓰ ꓢꓲ ꓬꓯꓼ ꓡ ꓕꓯ ꓥꓪ ꓔꓯ ꓕꓽ ꓟꓲ ꓡꓰ ꓝꓲ ꓐꓯˍ ꓡꓳ꓿ ꓖꓳ ꓡꓱ ꓠꓬꓲ ꓬꓰ-ꓢꓴ ꓡꓰ ꓬꓲ ꓔꓯ ꓠꓴ ꓔꓯ ꓥꓪ ꓕꓱ ꓔꓱꓹꓼ ꓐꓯ ꓖꓶˍ ꓠꓬꓲ ꓠꓬꓲꓸ ꓠꓬꓲ ꓠꓴ ꓠꓬꓲ ꓥꓪ ꓐꓰ ꓕꓲ ꓪꓺꓼ ꓒ-ꓣ-ꓓꓲ ꓗꓪ ꓓꓰꓽˍ ꓟꓶˍ ꓥꓳ ꓐꓯ ꓖꓶˍ ꓡꓳ꓿ ꓬꓰ-ꓢꓴ ꓐꓰ ꓕꓲ ꓪꓺꓼ ꓫꓵꓻ ꓢꓴ ꓠꓬꓲꓽ ꓣꓳ ꓗꓪ ꓟ ꓕꓲ ꓣꓳ ꓬꓰ-ꓢꓴ ꓔꓯ ꓙꓲ ꓕꓯ ꓙꓲ ꓗꓷ ꓢꓴ ꓥ꓿ ꓙꓲ ꓢꓴ ꓔꓯ ꓬꓰ-ꓢꓴ ꓐꓰ ꓕꓲ ꓪꓺꓼ ꓫꓵꓻ ꓢꓲ ꓙꓲ ꓢꓴ ꓖꓳ ꓟ ꓔꓯ ꓥ꓿ ꓠꓬꓲꓸ ꓠꓬꓲ ꓠꓴ ꓐꓰ ꓥꓪ ꓠꓬ ꓮ ꓗꓪ ꓔꓬ ꓪ ꓥꓳ ꓐꓯˍ꓿ ꓒ-ꓣ-ꓓꓲ-ꓢꓴ ꓗꓪ ꓔꓬ ꓪ ꓥꓳ ꓕꓱ ꓡꓱ ꓐꓯˍ ꓥ꓿ ꓖꓳ ꓗꓪ 43 ꓝꓲ ꓗꓪ ꓐꓯ ꓕꓯ ꓠꓴ ꓐꓰ ꓥꓪ ꓠꓬ ꓒ-ꓣ-ꓓꓲ-ꓢꓴ ꓗꓪ ꓔꓬ ꓪ ꓥꓳ ꓕꓱ ꓡꓱ ꓐꓯˍ ꓥ꓿ ꓮ ꓕꓯ ꓒ-ꓣ-ꓓꓲ-ꓢꓴ ꓕꓱ ꓟ ꓮꓸ ꓫꓵ ꓔꓯ ꓐꓯ ꓔꓬ꓿ ꓘꓶꓽ ꓫꓵꓽ ꓡꓱ ꓦꓬꓼ ꓠꓬꓲ ꓗꓪ ꓡꓳꓸ ꓠꓬꓲ ꓥ꓿ ꓘꓶꓽ ꓫꓵꓽ ꓡꓱ ꓦꓬꓼ ꓠꓬꓲ ꓗꓪ ꓥꓳ ꓐꓯ ꓠꓬ ꓒ-ꓣ-ꓓꓲ-ꓢꓴ ꓐꓯˍ ꓟ ꓟꓽ ꓙꓳ ꓥ꓿ ꓮꓸ ꓫꓵ ꓙꓳˍ ꓐꓯ ꓕꓯ ꓪꓳꓽ ꓟꓵꓽ ꓫꓵꓻ ꓟꓵꓽ ꓟꓸ ꓟꓲ ꓟꓵꓽ ꓕꓱ ꓡꓱ ꓐꓯ ꓫꓵꓽ ꓙꓳ ꓥ ꓥ꓿ ꓮ ꓠꓱ ꓟ ꓦꓬꓼ ꓠꓬꓲ ꓗꓪ ꓐꓯ ꓕꓯ ꓪꓳꓽ ꓟꓵꓽ ꓫꓵꓻ ꓟꓵꓽ ꓟꓸ ꓟꓲ ꓟꓵꓽ ꓕꓲ ꓗ ꓕꓲ ꓧꓪꓸ ꓛꓬꓼ ꓟꓵꓽ ꓡꓰ ꓐꓯ ꓔ ꓥ꓿ ꓮ ꓕꓯ ꓕꓱ ꓟ ꓬꓲ ꓘꓴꓽ ꓠꓯꓸꓼ ꓗꓪ ꓔꓬ ꓢꓴ ꓠꓬ ꓬꓲ ꓢꓲꓽ ꓒ ꓠꓬ ꓟ ꓥ꓿ ꓙꓲꓽ ꓢꓴ ꓠꓬ ꓫꓵꓻ ꓢꓲꓽ ꓒ꓾ ꓫꓵꓻ ꓢꓲꓽ ꓒ ꓥ ꓡꓳ꓿ ꓮ ꓡꓲ ꓐꓯ ꓠꓬ ꓫꓵꓻ ꓢꓲꓽ ꓒ ꓔꓯ ꓧꓪꓸ ꓡꓰ ꓢꓴ ꓟꓽ ꓙꓳ ꓟ ꓑꓶꓸ ꓓꓴ ꓪꓳꓽ ꓟꓵꓽ ꓟꓸ ꓟꓲ ꓟꓵꓽ ꓫꓵꓻ ꓟꓵꓽ ꓗꓪ ꓔꓬ ꓢꓴ ꓠꓬ ꓫꓵꓻ ꓢꓲꓽ ꓒ ꓡꓰ ꓙꓲˍ ꓟ ꓠꓯꓸꓼ ꓗꓪ ꓔꓬ꓿ ꓖꓳ ꓡꓱ ꓟꓲ ꓬꓰ-ꓢꓴ ꓠꓬ ꓫꓵꓻ ꓢꓲꓽ ꓒ ꓔꓯ ꓧꓪꓸ ꓡꓰ ꓟꓽ ꓧꓪꓸ ꓡꓰ꓿ ꓮ ꓕꓳ ꓟ ꓘꓶꓽ ꓫꓵꓽ ꓡꓱ ꓗꓪ ꓔꓯ ꓡꓰ ꓗꓹ꓿ ꓖꓳ ꓡꓱ ꓟꓲ ꓘꓶꓽ ꓫꓵꓽ ꓫꓵꓽ ꓗꓪ ꓛꓲ ꓡ ꓕꓯ ꓘꓶꓽ ꓫꓵꓽ ꓫꓵꓽ ꓗꓪ ꓠꓬ ꓬꓰ-ꓢꓴ ꓡꓰ ꓫꓵꓻ ꓢꓲꓽ ꓒ ꓔꓯ ꓧꓪꓸ ꓡꓰꓳ꓿ ꓖꓳ ꓡꓱ ꓠꓬꓲ ꓫꓵꓻ ꓢꓲꓽ ꓒ ꓡꓰ ꓙꓲꓽ ꓔꓬ ꓟ ꓠꓯꓸꓼ ꓗꓪ ꓔꓬ ꓟ ꓦ ꓡꓱ ꓢꓴ ꓐꓴ ꓦ ꓮ-ꓐ-ꓡ-ꓦ ꓫꓱꓸ ꓫꓱˍ ꓟ ꓠꓳ-ꓪ ꓫꓱꓸ ꓫꓱˍ ꓟ ꓥ꓾ ꓓ-ꓪꓵ ꓪ ꓔꓲ ꓐꓴˍ ꓡꓰ ꓗꓹ ꓟ ꓕꓱ ꓕꓲ ꓜꓴꓻ ꓔꓯ ꓮ ꓗꓪ ꓧꓳꓽ ꓗꓷˍ ꓒ-ꓣ-ꓓꓲ-ꓢꓴ ꓥ꓿ ꓕꓲ ꓗꓪ ꓘꓳꓽ ꓙꓰꓳ ꓥ꓿ ꓕꓲ ꓗꓪ ꓚꓳ ꓚꓲꓸ ꓖꓬ ꓥ ꓥ꓿ ꓟꓽ ꓦ ꓡꓱ ꓢꓴ ꓠꓬ ꓕ ꓗꓪ ꓔꓬ ꓥꓳ꓿ ꓟꓽ ꓦ ꓡꓱ ꓢꓴ ꓦ ꓠꓬ ꓦ ꓡꓱ ꓢꓴ ꓐꓴ ꓦ ꓥꓳ ꓐꓯ ꓠꓬ ꓒ-ꓣ-ꓓꓲ-ꓢꓴ ꓗꓪ ꓙꓰ ꓖꓳ꓿ ꓖꓳ ꓡꓱ ꓠꓬ ꓬꓰ-ꓢꓴ ꓡꓰ ꓠꓬꓲꓸ ꓠꓬꓲ ꓠꓴ ꓐꓰ ꓥꓪ ꓠꓬ ꓒ-ꓣ-ꓓꓲ ꓗꓪ ꓙꓰ ꓥꓳ ꓐꓯ ꓕꓯ ꓙꓳ ꓟꓲ ꓠꓯ ꓗꓪ ꓟꓽ ꓥ ꓥ꓿ ꓒ-ꓣ-ꓓꓲ-ꓢꓴ ꓐꓯˍ ꓟ ꓠꓬ ꓟꓴꓽ ꓗꓪ ꓢ ꓔꓱꓹ ꓗꓪ ꓥ ꓥ꓿ ꓪꓴ-ꓢ ꓔꓬ ꓖꓴ ꓔꓯ ꓐꓯ ꓫꓵꓽ ꓥ ꓥ꓿ ꓟꓸ ꓟꓲ ꓠꓬ 2 ꓘꓳ-ꓡꓲ-ꓕꓴ ꓕꓳ ꓶ 12 ꓕꓱ 2 ꓝꓲꓸ 3 ꓝꓲꓸ꓿ ꓥꓪ ꓠꓬ ꓙꓲ-ꓢꓴ ꓔꓯ ꓗꓪ ꓔꓬ ꓢꓴ ꓕꓲ ꓣꓳ ꓔꓯ ꓢꓷꓸˍ ꓡꓳ꓿ ꓕꓲ ꓣꓳ ꓔꓯ ꓧꓶꓸ ꓕꓯ ꓡꓲ ꓞꓲ ꓘꓳꓼ ꓕꓯ ꓟꓴꓽ ꓗꓪ ꓢ ꓔꓱꓹ ꓕꓲ ꓔꓱꓹ ꓗꓪ ꓛꓲ ꓙꓲꓽ ꓓꓯ ꓙꓰꓳ꓿ ꓬꓲ ꓗꓳꓹ ꓓꓵ ꓬꓲ ꓔꓲꓹ ꓛꓲ ꓓꓯ ꓙꓰˍ ꓥ ꓢꓲ ꓥ ꓠꓬ ꓦ ꓐꓬꓱꓽ ꓟꓴ ꓗꓷ ꓥ ꓢꓲ ꓥꓪ ꓟꓽ ꓢꓷꓸ꓾ ꓪꓴ-ꓢ ꓠꓽ ꓢꓷꓸˍ ꓡꓳ꓿ ꓥꓪ ꓠꓬ ꓕꓱ ꓡꓱ ꓣꓳ ꓫꓵꓽ ꓡ ꓞꓳ ꓕꓲ ꓣꓳ ꓔꓯ ꓢꓷꓸˍ ꓟꓲ ꓬꓲ ꓔꓯ ꓧꓪꓽ ꓖꓳ ꓓꓱ ꓗꓪ ꓥ ꓠꓬ ꓦ ꓗꓪ ꓛꓲ ꓓꓯ ꓙꓰˍ ꓟ ꓥ ꓟꓽ ꓥ ꓥꓪ ꓟꓽ ꓢꓷꓸ꓾ ꓪꓴ-ꓢ ꓠꓽ ꓢꓷꓸˍ ꓡꓳ꓿ ꓬꓲ ꓔꓯ ꓠꓬ ꓙꓳ ꓢ ꓖꓴ ꓗꓪ ꓛꓲ ꓓꓯ ꓙꓰ ꓢꓲ ꓖꓴ ꓗꓪ ꓬꓲ ꓠꓬ ꓞꓳ ꓥꓳꓽ ꓪꓽ ꓥꓳꓽ ꓠꓲꓽ ꓐꓯ ꓗꓴ ꓡ ꓟꓽ ꓓ ꓡꓳ ꓫꓵꓽ ꓡ ꓞꓳ ꓗꓳ ꓗꓪ ꓐꓯ ꓟꓸ ꓖꓶ ꓡꓯꓽ ꓘꓳ ꓟꓽ ꓓ ꓡꓳ ꓫꓵꓽ ꓗꓪ ꓙꓽ ꓗꓴ꓿ ꓙꓳ ꓢ ꓖꓴ ꓐꓯ ꓔ ꓥ ꓔꓲ ꓓꓴ ꓙꓳ ꓢ ꓖꓴ ꓐꓯˍ ꓟ ꓐꓰ ꓒ-ꓣ-ꓓꓲ-ꓢꓴ ꓐꓯˍ ꓟ ꓠꓬ ꓕꓲ ꓟ ꓥ ꓥ꓿ ꓒ-ꓣ-ꓓꓲ-ꓢꓴ ꓐꓯˍ ꓟ ꓠꓬ ꓒ-ꓣ-ꓓꓯ-ꓢꓲ ꓗꓪ ꓚꓳ ꓔꓱꓹ ꓔꓱꓹ ꓡꓶꓸ ꓗꓷ ꓔ ꓥꓳ꓿ ꓙꓳ ꓢ ꓖꓴ ꓐꓯˍ ꓟ ꓠꓬ ꓣꓳ ꓥꓳꓽ ꓗꓪ ꓚꓳ ꓥ꓿ ꓬꓲ ꓟꓸ ꓟꓲ ꓡꓶꓸ ꓗꓷ ꓔ ꓫꓵꓽ ꓥ ꓥ꓿ ꓮ ꓡꓲ ꓐꓯ ꓠꓬ ꓒ-ꓣ-ꓓꓲ-ꓢꓴ ꓐꓯˍ ꓟ ꓠꓬ ꓙꓳ ꓢ ꓖꓴ ꓔꓯ ꓐꓯ ꓫꓵꓽ꓾ ꓪꓴꓽ ꓧꓶ ꓠꓽ ꓖꓴ ꓔꓯ ꓐꓯ ꓫꓵꓽ꓿ ꓮ ꓕꓯ ꓒ-ꓣ-ꓓꓯ-ꓢꓲ ꓐꓯˍ ꓟ ꓠꓬ ꓣꓳ ꓡꓰ ꓢꓴ ꓥꓪ ꓒ-ꓣ-ꓓꓲ-ꓢꓴ ꓕꓱ ꓡꓱ ꓐꓯ ꓗꓷ ꓔ ꓫꓵꓽ꓿ ꓟꓸ ꓟꓲ ꓧꓶꓸ ꓕꓲ ꓔꓶ ꓑꓶ ꓟ ꓗꓪ ꓥ꓾ ꓗꓸ ꓠꓯꓸ ꓟ ꓗꓪ ꓠꓬ ꓙꓳ ꓢ ꓖꓴ ꓕꓱ ꓡꓱ ꓐꓯ ꓔ꓿ ꓙꓳ ꓢ ꓖꓴ ꓐꓰ ꓒ-ꓣ-ꓓꓲ-ꓢꓴ ꓠꓬ ꓬꓲ ꓕꓲ ꓖ ꓥꓳ꓿ ꓟꓴꓽ ꓗꓪ ꓢ ꓔꓱꓹ ꓪꓴ-ꓢ ꓔꓬ ꓖꓴ ꓗꓪ ꓟ ꓠꓬ ꓠꓴ ꓮꓽ ꓟꓴ ꓟꓴ ꓗꓪ ꓐꓯ ꓫꓵꓽ ꓥ ꓥ꓿ ꓟꓽ ꓦ ꓡꓱ ꓐꓴ ꓠꓬ ꓪꓴꓽ ꓟꓵꓽ ꓗꓪ ꓚꓵ ꓟꓲ ꓠꓯ ꓠꓯꓸ ꓘꓪ ꓔꓬ꓾ ꓟꓲ ꓠꓯ ꓘꓴꓽ ꓗꓪ ꓔꓬ꓾ ꓠꓯ ꓞꓲ ꓟ ꓟꓵꓽ ꓗꓪ ꓔꓬ꓾ ꓠꓯ ꓞꓲ ꓟ ꓫꓵꓻ ꓢꓲꓽ ꓒ ꓡꓰ ꓙꓲꓽ ꓔꓬ꓿ ꓖꓳ ꓡꓱ ꓟꓲ ꓬꓰ-ꓢꓴ ꓠꓬ ꓫꓵꓻ ꓢꓲꓽ ꓒ ꓔꓯ ꓧꓪꓸ ꓡꓰ ꓕꓯ ꓫꓵꓻ ꓢꓲꓽ ꓒ ꓡꓰ ꓙꓲꓽ ꓔ ꓟ ꓦ ꓡꓱ ꓢꓴ ꓐꓴ ꓦ ꓔꓯ ꓠꓬ ꓙꓳ ꓢ ꓖꓴ ꓗꓪ ꓧꓳꓽ ꓔꓯꓹ ꓙꓳ꓿ ꓖꓳ ꓡꓱ ꓠꓬꓲ ꓠꓬꓲꓸ ꓠꓬꓲ ꓬꓰ-ꓢꓴ ꓙꓲ-ꓢꓴ ꓔꓯ ꓙꓲ-ꓢꓴ ꓐꓴ ꓦ ꓠꓬ ꓙꓳ ꓢ ꓖꓴ ꓗꓪ ꓔꓬ꓿ ꓬꓰ-ꓢꓴ ꓐꓰ ꓕꓲ ꓪꓺꓼ ꓫꓵꓻ ꓢꓲ ꓙꓲ-ꓢꓴ ꓖꓳ ꓕꓲ ꓣꓳ ꓔꓯˍ ꓟꓲ ꓖꓳ ꓗꓪ ꓧꓳꓽ ꓔꓯꓹ ꓙꓰˍ ꓥꓳ꓿ ꓬꓰ-ꓢꓴ ꓠꓬ ꓕꓱ ꓡꓱ ꓐꓯ ꓫꓵꓽ ꓥ ꓥ꓿ ꓖꓳ ꓡꓱ ꓠꓬ ꓣꓳ ꓕꓲ ꓣꓳ ꓡꓰ ꓕꓲ ꓣꓳ ꓠꓬꓲꓸ ꓠꓬꓲ ꓬꓰ-ꓢꓴ ꓔꓯ ꓙꓲ ꓗꓷ ꓢꓴ ꓥꓳ ꓐꓯ ꓠꓬ ꓫꓵꓻ ꓘꓶꓽ ꓡꓰ ꓠꓬ ꓙꓳ ꓢ ꓖꓳ ꓗꓪ ꓙꓰˍ ꓥꓳ꓿ ꓖꓳ ꓡꓱ ꓟꓲ ꓕꓱ ꓕꓲ ꓣꓳ ꓟ ꓖꓳ ꓗꓪ ꓙꓰˍ ꓥꓳ ꓐꓯˍ ꓟ ꓠꓬ ꓮꓸ ꓫꓵ ꓦꓬꓼ ꓠꓬꓲ ꓗꓪ ꓫꓵꓻ ꓗꓷ ꓥ ꓕꓱ ꓕꓲ ꓣꓳ ꓟ꓿ ꓬꓲ ꓫꓵꓻ ꓟ ꓠꓬ ꓙꓲꓽ ꓗ ꓦꓬꓼ ꓠꓬꓲ ꓗꓪ ꓥ ꓥ꓿ ꓮ-ꓐ-ꓡ-ꓦ ꓐꓴ ꓐꓰ ꓕꓲ ꓡꓰˍ ꓥꓳ꓿ ꓠꓳ-ꓪ ꓐꓴ ꓐꓰ ꓕꓲ ꓡꓰˍ ꓥꓳ꓿ ꓖꓳ ꓓꓱ ꓔꓲ ꓪꓴꓸ ꓔꓴˍ ꓟ ꓠꓬ ꓬꓰ-ꓢꓴ ꓟꓴꓽ ꓗꓪ ꓓꓯ ꓚꓲ ꓗꓸ ꓠꓯꓸ ꓟꓬ ꓠꓬꓲ ꓕꓯ ꓥ꓿ 10 ꓠꓬꓲ ꓬꓰ-ꓢꓴ ꓫꓵꓻ ꓢꓲ ꓢꓯꓸ ꓡ ꓗꓸ ꓠꓯꓸ ꓐꓯ ꓠꓬ 50 ꓠꓬꓲ ꓑꓮꓲ ꓗꓪ ꓚꓬꓴ ꓢꓲ ꓪꓴꓸ ꓔꓴˍ ꓥ ꓥ꓿ ꓝꓲ ꓓꓴ ꓠꓬꓲꓽ ꓕꓱ ꓗꓪ꓾ ꓝꓲ ꓓꓴ ꓠꓬꓲꓽ ꓕꓱ ꓗꓪ ꓢꓲ ꓪꓴꓸ ꓔꓴˍ ꓫꓵꓽ ꓥ ꓥ꓿ ꓖꓳ ꓓꓱ ꓔꓲ ꓪꓴꓸ ꓔꓴˍ ꓟ ꓬꓰ-ꓢꓴ ꓟꓲ ꓗꓪ ꓐꓰ ꓖꓳ ꓓꓱ ꓔꓲˍ ꓟ ꓠꓬ ꓠꓬꓲꓽ ꓕꓱ ꓗꓪ ꓚꓬꓴ ꓪꓴꓸ ꓔꓴˍ ꓫꓵꓽ꓿ ꓖꓳ ꓡꓱ ꓠꓬ ꓕꓱ ꓕꓲ ꓣꓳ ꓟ ꓝꓴꓲ ꓬꓰ-ꓢꓴ ꓒꓳꓹ ꓬꓲꓼ ꓡ ꓢꓴ ꓕꓱ ꓕꓲ ꓣꓳ ꓬꓰ-ꓢꓴ ꓐꓰ ꓕꓲ ꓪꓽ ꓙꓳ-ꓢ ꓖꓳ ꓗꓪ ꓒ-ꓣ-ꓓꓰ ꓗꓪ ꓙꓰˍ ꓥꓳ ꓐꓯˍ ꓟ ꓗꓸ ꓠꓯꓸ 50 ꓠꓬꓲ ꓕꓯꓽ ꓢꓲ ꓠꓬꓲ ꓖꓳ ꓓꓱ ꓔꓲ ꓪꓴꓸ ꓔꓴ ꓫꓵꓽ ꓥ꓿ ꓖꓳ ꓡꓱ ꓠꓬꓲ ꓔꓲ ꓝꓲꓸ ꓟꓽ ꓛꓲ ꓟ ꓑꓶꓸ ꓓꓴ ꓬꓲ ꓠꓬ ꓘꓶꓽ ꓫꓵꓽ ꓡꓱ ꓗꓪ ꓟ ꓡꓽ ꓞꓳ ꓕꓲ ꓡꓰˍ ꓙꓲ ꓗꓷ ꓢꓴ ꓠꓬ ꓠꓴ ꓙꓳ-ꓢ ꓖꓳ ꓗꓪ ꓙꓰˍ ꓫꓵꓽ ꓥ ꓥ꓿ ꓖꓳ ꓡꓱ ꓠꓬꓲ ꓖꓳ ꓣꓳ ꓟ ꓔꓯ ꓔꓯꓺ ꓢꓲ ꓠꓬꓲ ꓣꓳˍ ꓟꓲ ꓔꓲ ꓟꓽ ꓛꓲ ꓐꓯˍ ꓐ ꓠꓬ ꓟꓽ ꓧꓳꓹ ꓡꓰꓳ꓿ ꓟꓸ ꓟꓲ ꓔꓯ ꓟꓽ ꓬꓯꓼ ꓡꓰꓳ ꓐꓯˍ ꓫꓵꓽ ꓥ꓿ ꓬꓲ ꓙꓲ ꓖꓳ ꓡꓱ ꓠꓬꓲ ꓠꓽ ꓢꓲ ꓡꓯ ꓥ꓿